ꓡꓰ ꓫꓸ ꓔꓯ ꓜꓳꓽ ꓔꓯ ꓝꓲ ꓐꓴ ꓓꓴ ꓠꓬꓲ ꓣꓳ ꓠꓬꓲ ꓠꓬꓲ ꓟꓲ ꓠꓯ ꓗꓪ ꓗꓹ ꓛꓲ ꓛꓲ ꓡꓰ ꓢꓯꓸ ꓔꓯ ꓜꓳꓽ ꓪ ꓟꓽ ꓥ ꓡꓳ꓿ ꓠꓴ ꓓꓻ ꓙꓰ ꓟꓽ ꓥ꓾ ꓥꓪ ꓓꓻ ꓙꓰ ꓟꓽ ꓥ꓿ ꓪꓴ-ꓢ ꓡꓰ ꓢꓯꓸ ꓔꓯ ꓝꓲ ꓐꓴ ꓓꓴ ꓣꓳ ꓢꓯꓸ ꓔꓯ ꓪ ꓟꓽ ꓣꓱꓽ ꓛꓰ ꓟ ꓐꓴ ꓓꓴ ꓪꓴ-ꓢ ꓣꓱꓽ ꓛꓰ ꓔꓯ ꓘꓶꓻ ꓐꓲ ꓢ ꓟꓳ ꓡꓳ ꓐꓯ ꓥ꓿ ꓠꓬꓲ ꓘꓶꓽ ꓕꓲ ꓘꓶꓽ ꓠꓬ ꓣꓳ ꓠꓬꓲ ꓠꓬꓲ ꓟꓽ ꓠꓲ ꓢꓳ ꓓ ꓡꓲ ꓢꓴ ꓘꓴ ꓢꓳ ꓠꓯꓸ ꓗꓪ ꓔꓬ ꓟ ꓮ ꓐ ꓟ ꓐꓴ ꓬꓯꓼ ꓠꓬꓲ ꓐꓴ ꓮꓽ ꓙꓵ ꓢꓴ ꓔꓯ ꓘꓶꓻ ꓐꓲ ꓢ ꓟꓳ ꓐꓰ ꓐꓯ ꓠꓲꓹ ꓫꓵˍ ꓡꓳ ꓥ꓿ ꓥꓪ ꓠꓬ ꓕꓲ ꓐꓯ ꓖꓶ ꓡꓰ ꓠꓬ ꓟꓳꓻ ꓠꓬꓲ ꓟ ꓠꓬ ꓢꓯꓼ ꓣꓴ ꓠꓲꓹ ꓕꓲ ꓟ ꓞꓲ ꓒ ꓮ ꓡꓲ ꓪ ꓡꓲ ꓥꓪ ꓫꓵ ꓘꓳ ꓞꓲ ꓣꓳ ꓫꓵ ꓥ ꓡꓳ꓿ ꓡꓲ ꓥꓪ ꓘꓳ ꓞꓲ ꓥ ꓒꓲ ꓡꓯꓹ ꓪ ꓕꓯ ꓟꓳꓻ ꓠꓬ ꓥ ꓮ ꓐꓯ ꓮ ꓐꓶ ꓕꓲ ꓟ ꓡꓲ ꓔꓳ ꓥ ꓠꓲ ꓐꓯ ꓥ ꓗꓷ ꓙꓲ ꓟ ꓘꓪ ꓮꓸ ꓫꓵ ꓠꓬꓲ ꓖꓴ ꓮ ꓡꓲ ꓔꓳ ꓥ ꓮ ꓡꓲ ꓥ ꓮ-ꓟꓷ-ꓣꓲ-ꓗ ꓟ ꓠꓬ ꓢꓲ ꓥ ꓠꓬꓲ ꓟ ꓘꓪ ꓗꓷ ꓢꓲ ꓠꓲꓹ ꓫꓵ ꓖꓶ ꓥ ꓠꓬꓲ ꓠꓬꓲ ꓠꓬ ꓪꓴ-ꓢ ꓡꓰ ꓠꓬꓲ ꓜꓻ ꓟ ꓑꓳ ꓓꓴ ꓠꓬꓲ ꓠꓬꓲ ꓕꓲ ꓔꓳ ꓕꓳ ꓐꓯ ꓔꓳ ꓓꓳ ꓡꓳ ꓥ꓿ ꓗꓷ ꓠꓬꓲ ꓪꓴ-ꓢ ꓣꓱꓽ ꓛꓰ ꓗꓪ ꓐꓰ ꓖꓳ ꓑꓳ ꓓꓴ ꓠꓬꓲ ꓥ ꓪꓴ-ꓢ ꓡꓰ ꓬꓲ ꓙꓱ ꓖꓶ ꓡ ꓟ ꓡꓰ ꓟꓽ ꓞꓲ ꓠꓬꓲ ꓠꓬꓲ ꓣꓳ ꓘꓴ ꓜꓲ ꓞꓳ ꓗꓪ ꓟ ꓶꓼ ꓜꓳ ꓢꓴ ꓡꓰ ꓥ ꓬꓲ ꓙꓱ ꓖꓶ ꓡ ꓟ ꓑꓳ ꓓꓴ ꓗꓷ ꓢ ꓟ ꓡꓳ ꓥ꓿ ꓮ ꓒ ꓔꓲ ꓳ ꓢꓲ ꓬꓰ ꓡꓯ ꓥ ꓟꓲ ꓮ ꓘꓶ ꓢ ꓟꓳ ꓐꓳ ꓟꓳ ꓐꓰ ꓐꓯ ꓠꓲꓹ ꓫꓵ ꓟ ꓥ ꓡꓳ ꓐꓰ ꓝꓮꓲ ꓢ ꓟꓳ ꓝꓮꓲ ꓕꓲ ꓘꓶ ꓢ ꓕꓱ ꓠꓲꓹ ꓫꓵ ꓟ ꓠꓬ ꓥ ꓥꓪ ꓠꓬ ꓮ ꓢꓳ ꓕꓯ ꓐꓯ ꓗꓪ ꓫꓵ ꓥꓪ ꓡꓱ ꓟꓲ ꓟꓵ ꓔꓬ ꓕꓯ ꓥ ꓮ ꓢꓳ ꓖꓳ ꓗꓳ ꓡ ꓕꓯ ꓮ ꓣꓳ ꓟꓲ ꓠꓲ ꓢꓳ ꓓ ꓡꓲ ꓢꓴ ꓘꓴ ꓜꓲ ꓞꓳ ꓢꓴ ꓠꓬ ꓕꓯ ꓥ ꓟꓲ ꓮ ꓡꓲ ꓐꓯ ꓪ ꓬꓲꓼ ꓜꓽ ꓟ ꓗꓪ ꓡꓯꓼ ꓒꓯꓹ ꓟꓽ ꓠꓬꓲ ꓥ꓿ ꓬꓲꓼ ꓜꓽ ꓟ ꓗꓪ ꓠꓬ ꓠꓲꓹ ꓪ ꓡꓯꓼ ꓒꓯꓹ ꓮ ꓗꓷ ꓠꓲꓹ ꓡꓱꓼ ꓡꓱ ꓡꓰ ꓬꓲꓼ ꓜꓽ ꓢꓴ ꓥ ꓡꓳ ꓐꓯ ꓥ꓿ ꓗꓳ ꓡ ꓮ ꓠꓬꓲ ꓕꓲ ꓘꓳꓼ ꓕꓯ ꓥꓪ ꓔꓯ ꓬꓳ ꓓꓵꓽ ꓪ ꓙꓲ ꓙꓲ ꓡ ꓡ ꓔꓲ ꓬꓲꓼ ꓢ ꓗꓪ ꓥ ꓟꓸ ꓒ ꓐꓬꓽ ꓒꓳꓹ ꓡꓳ ꓡꓰ ꓘꓴ ꓜꓲ ꓞꓳ ꓗꓪ ꓬꓲ ꓢꓲ ꓢꓲ ꓔꓯ ꓮ ꓔꓲ ꓔꓲ ꓐꓯ ꓠꓬ ꓕꓲ ꓘꓹ ꓥꓪ ꓒꓯꓹ ꓖꓶ ꓦꓲ ꓠꓬꓲ ꓥꓪ ꓔꓯ ꓬꓳ ꓓꓵꓽ ꓖꓶ ꓟ ꓥ ꓡꓳ ꓐꓯ ꓥ꓿ ꓬꓲꓼ ꓜꓽ ꓖꓶ ꓗꓷ ꓡ ꓢꓴ ꓦ ꓟꓬꓹ ꓙꓳ ꓥ꓿ ꓮ ꓗꓷ ꓢ ꓟꓳ ꓗꓷ ꓐꓳ ꓟꓳ ꓐꓰ ꓐꓯ ꓠꓲꓹ ꓫꓵ ꓟ ꓥ ꓡꓳ꓿ ꓝꓮꓲ ꓝꓮꓲ ꓠꓬ ꓥ ꓕꓲ ꓔꓳ ꓡ ꓐ ꓡ ꓠꓹ ꓟ ꓐꓱ ꓥ ꓟꓲ ꓥ ꓣꓳ ꓚꓲ ꓓꓴ ꓥ ꓟꓲ ꓥ ꓣꓳ ꓔꓲ ꓓꓻ ꓟꓴ ꓥ ꓢꓯꓼ ꓟ ꓮ ꓓꓴ ꓬꓲ ꓠꓬ ꓔꓲ ꓓꓻ ꓟ ꓮ ꓟꓴ ꓣꓳ ꓥ ꓔꓴ ꓐꓯ ꓥ ꓮ ꓑꓳ ꓔꓯ ꓮꓳ ꓢꓯꓸ ꓐ ꓡꓳ ꓠꓯ ꓡꓯ ꓟ ꓔꓲ ꓬꓲ ꓔꓲ ꓓꓻ ꓟꓴ ꓥ ꓬꓲ ꓖꓳ ꓬꓰ ꓗꓷ ꓡꓯꓼ ꓡꓰ ꓠꓬꓲ ꓕꓱ ꓮ ꓙꓵ ꓢꓴ ꓔꓯ ꓚꓲ ꓣꓴ ꓔꓲ ꓕꓯ ꓔꓯ ꓖꓴ ꓮ ꓡꓳ ꓪꓴ ꓚꓲ ꓣꓴ ꓔꓲ ꓡꓯ ꓐꓰ ꓐꓯ ꓠꓲꓹ ꓫꓵ ꓡꓳ꓿ ꓖꓶ ꓡꓰ ꓠꓬ ꓥ ꓥꓪ ꓦ ꓥꓪ ꓡ ꓥꓪ ꓦ ꓗꓷ ꓓꓵꓽ ꓙ ꓠꓬꓲ ꓔꓬ ꓥ ꓕꓲ ꓔꓳ ꓑꓱ ꓡ ꓕꓯ ꓠꓬ ꓢꓯꓼ ꓟ ꓮ ꓓꓴ ꓠꓬ ꓐꓯ ꓦꓳ ꓔꓯ ꓟ ꓔꓯ ꓟ ꓡ ꓪ ꓐꓯ ꓥ꓿ ꓗꓷ ꓡ ꓥ ꓦ ꓥꓪ ꓐꓯ ꓟ ꓥ ꓥ ꓥ ꓣꓳ ꓦꓲ ꓗꓪ ꓫꓵꓽ ꓧꓪ ꓬꓰ ꓕꓯ ꓡꓰ ꓔꓬ ꓡꓯ ꓐꓰ ꓐꓯ ꓠꓬ ꓬꓲ ꓠꓬ ꓠꓬꓲ ꓖꓴ ꓕꓲ ꓟ ꓚ ꓖꓶ ꓖꓶ ꓡ ꓪꓯ꓿ ꓕꓱ ꓟ ꓠꓬ ꓔꓯꓸ ꓢꓯꓹ ꓫꓵꓽ ꓠꓬ ꓟꓽ ꓥ ꓥ꓿ ꓪꓴ-ꓢ ꓡꓯꓸ ꓦꓶ ꓗꓷ ꓢ ꓟꓳ ꓥ꓿ ꓥꓪ ꓔꓯ ꓟ ꓦꓲ ꓠꓬ ꓥ ꓗꓳ ꓣꓳ ꓡꓰ ꓐꓲ ꓞꓹ ꓪꓰ ꓟ ꓠꓬ ꓔꓯꓸ ꓢꓯꓹ ꓫꓵꓽ ꓠꓬ ꓪꓴ-ꓢ ꓡꓰ ꓥ ꓚꓱꓹ ꓖꓶ ꓡ ꓥ ꓗꓳ ꓣꓳ ꓢꓴ ꓪꓽ ꓗꓳ ꓣꓳ ꓢꓷ ꓪꓽ ꓗꓳ ꓣꓳ ꓠ ꓔ ꓪꓽ ꓡ ꓔꓯꓹ ꓔꓯ ꓮꓸ ꓓꓯ ꓡꓯ ꓗꓳ ꓣꓳ ꓐꓰ ꓪꓽ ꓥ꓿ ꓖꓶ ꓡꓰ ꓠꓬ ꓕꓲ ꓡꓲ ꓣꓳ ꓟ ꓕꓲ ꓖ ꓢꓴ ꓡꓰ ꓠꓬ ꓥꓪ ꓪꓽ ꓕꓲ ꓟ ꓘꓪ ꓒꓬꓹ ꓕꓲ ꓘꓰ ꓓꓲ ꓔꓳꓹ ꓬꓰ ꓟꓬ ꓟꓬ ꓚꓱꓸ ꓬꓰ ꓚꓱꓸ ꓟ ꓚꓱꓸ ꓚꓱꓸ ꓠꓽ ꓡꓳ ꓐꓬꓱꓽ ꓙꓰ ꓒꓲ ꓐꓰ ꓖꓶ ꓡꓰ ꓠꓬ ꓥ ꓞꓹ ꓗꓸ ꓡꓯ ꓗ ꓜꓲ ꓢꓴ ꓦ ꓟꓲ ꓠꓲꓹ ꓪꓴꓽ ꓪꓴꓽ ꓡꓯ ꓥ ꓬꓲ ꓚꓳ ꓟ ꓬꓰ ꓟ ꓥ ꓥꓪ ꓗꓸ ꓠꓯ ꓦ ꓕꓳ ꓡꓰꓳ꓿ ꓦ ꓕꓳ ꓡꓰ ꓟ ꓑꓳꓸ ꓓꓴ ꓠꓬꓲ ꓥ ꓦꓲ ꓢꓲ ꓔꓯ ꓥ ꓟꓬꓽ ꓗꓷ ꓢ ꓟꓳ ꓥ ꓟꓬ ꓢꓲ ꓠꓬꓲ ꓢꓲ ꓒꓴ ꓔꓴ ꓠꓬꓲ ꓬꓲ ꓟ ꓗꓷ ꓥ ꓮ ꓪꓴꓸ ꓚꓰ ꓐꓬꓱꓽ ꓥ ꓗꓷ ꓢ ꓟꓳ ꓗꓷ ꓐꓳ ꓟꓳ ꓢ ꓐꓯ ꓟ ꓫꓱ ꓫꓱ ꓥ ꓮꓽ ꓙꓵ ꓮꓽ ꓙꓵ ꓢꓲ ꓡꓯ ꓗꓷ ꓢ ꓟꓳ ꓐꓯ ꓠꓲꓹ ꓫꓵ ꓡꓳ꓿ ꓖꓳ ꓑꓳꓸ ꓓꓴ ꓠꓬꓲ ꓠꓬꓲ ꓥꓪ ꓢꓴ ꓤ ꓡꓯ ꓘꓳ ꓠꓲꓹ ꓫꓵ ꓟ ꓟꓸ ꓟꓲ ꓬꓲ ꓕꓲ ꓟꓳ ꓠꓬ ꓓꓴ ꓙꓲ ꓕꓳ ꓶ 15 ꓕꓱ 22 ꓝꓲ 27 ꓝꓲ ꓗꓪ ꓓꓯꓹ ꓟ ꓟꓸ ꓟꓲ ꓔꓯ ꓕꓲ ꓡꓰ ꓐꓰ ꓢꓴ ꓤ ꓡꓯ ꓘꓳ ꓠꓲꓹ ꓫꓵ ꓡꓳ꓿ ꓖꓳ ꓑꓳꓸ ꓓꓴ ꓠꓬꓲ ꓥ ꓣꓳ ꓮꓽ ꓙꓵ ꓢꓲ ꓕꓲ ꓡꓰ ꓐꓰ ꓵ ꓓꓴ ꓬꓲ ꓡꓯ꓿ ꓬꓲ-ꓢꓷ-ꓡꓰ ꓡ ꓞꓳ ꓬꓲ ꓡꓳ ꓐꓱ ꓠꓲꓹ ꓐꓴ ꓗꓳ ꓙꓰ ꓢꓴ ꓡꓲ ꓞꓲ ꓗꓪ ꓛꓲ ꓬꓰ ꓡꓳ꓿ ꓡꓲ ꓛꓲ ꓗꓪ ꓢ ꓠꓲ ꓫꓵ ꓗꓷ ꓬꓲ ꓙꓬ ꓧꓪ ꓟꓳ꓿ ꓬꓲ ꓪꓽ ꓠꓬ ꓟ-ꓣ ꓗꓪ ꓛꓲ ꓬꓰ ꓕꓳ ꓬꓲ ꓚ ꓗꓪ ꓠꓬꓲ ꓟ-ꓣ ꓗꓪ ꓟ ꓬꓲ ꓙꓬ ꓬꓲ ꓪꓽ ꓓꓳꓽ ꓟ ꓔ꓿ ꓖꓳ ꓡꓱ ꓠꓬꓲ ꓖꓳ ꓕꓲ ꓔꓶꓸ ꓔꓯ ꓠꓬ ꓟ-ꓣ ꓐꓰ ꓟꓬꓱꓽ ꓔ ꓡꓳ꓿ ꓖꓳ ꓡꓱ ꓠꓬꓲ ꓑ ꓫꓬꓼ ꓐꓴ ꓠꓽ ꓟꓳ-ꓫꓲ ꓔꓯ ꓔꓳꓹ ꓢꓲ ꓢꓲ ꓡꓲ ꓖꓴ ꓢꓲ ꓠꓬꓲ ꓥꓪ ꓠꓴꓽ ꓮꓸ ꓫꓵ ꓡꓳ ꓠꓬꓹ ꓡ ꓐꓯ ꓡꓳ꓿ ꓟꓳ-ꓫꓲ ꓡꓰ ꓬꓲ-ꓧꓳ-ꓧꓪ ꓔꓯ ꓔꓴ ꓙꓳ ꓗꓷ ꓠꓬꓲ ꓬꓲ-ꓧꓳ-ꓧꓪ ꓡꓰ ꓬꓲ ꓔꓯ ꓢꓲ ꓜꓲ ꓡꓰ ꓶꓻ ꓟꓳꓸ ꓖꓶ ꓡ ꓡꓳ꓿ ꓬꓲ ꓡꓰ ꓢꓲ ꓜꓲ ꓖꓳ ꓟ ꓬꓲꓻ ꓙꓬ ꓗꓪ ꓡꓳ ꓗꓴ ꓗꓷ ꓠꓬ ꓬꓲ ꓛꓲ ꓑꓶꓸ ꓡꓰ ꓡꓳ꓿ ꓖꓳ ꓗꓪ ꓬꓲ-ꓧꓳ-ꓧꓪ ꓠꓬ ꓬꓲ ꓪꓽ ꓐꓱ ꓶ ꓕꓱ ꓗꓷ ꓕꓲ ꓕꓲ ꓕꓱ ꓕꓲ ꓞꓹ ꓢꓲ ꓖꓳ ꓗꓪ ꓬꓲ ꓪꓽ ꓔꓯ ꓡ ꓠꓬꓲ ꓡꓳ꓿ ꓬꓲ ꓡꓰ ꓠꓴ ꓪꓽ ꓠꓬ ꓬꓲ-ꓧꓳ-ꓧꓪ ꓠꓴ ꓪꓽ ꓪꓴ-ꓢ ꓐꓯ ꓘꓶ ꓔꓯ ꓬꓲ ꓜꓲꓼ ꓡꓰ ꓠꓴ ꓥ ꓢꓲ ꓬꓲ ꓘꓶꓽ ꓕꓱ ꓟ ꓬꓲ-ꓢꓷ-ꓡꓰ ꓬꓲ ꓘꓶꓽ ꓪꓽ ꓔꓯ ꓠꓻ ꓡꓳꓹ ꓢꓲ ꓬꓲ ꓕꓲ ꓘꓶꓽ ꓮꓽ ꓙꓵ ꓟ ꓔꓯ ꓒꓵꓽ ꓞꓳ ꓕꓯ ꓥ꓿ ꓥꓪ ꓟꓲ ꓠꓴ ꓞꓳ ꓔꓯ ꓗꓷ ꓡꓰ ꓝꓲ ꓠꓻ ꓓꓴ ꓠꓬ ꓥꓪ ꓠꓴ ꓪꓽ ꓔꓯ ꓐꓰ ꓟꓽ ꓗ ꓡꓰ ꓝꓲ꓿ ꓮ ꓡꓲꓳ ꓐꓯ ꓠꓬ ꓥꓪ ꓠꓽ ꓠꓴ ꓔꓯ ꓐ ꓡꓰ ꓝꓲ ꓢꓴ ꓬꓲ ꓧꓳꓽ ꓧꓪ ꓥ ꓡꓳ ꓐꓯ ꓡꓳ꓿ ꓖꓳ ꓡꓱ ꓢꓲ ꓬꓲ ꓪꓽ ꓯ-ꓡꓲ-ꓟꓴ ꓗꓪ ꓛꓲ ꓬꓰ ꓠꓬ ꓖꓳ ꓗꓪ ꓬꓲ ꓚꓳꓹ ꓟꓶ 12 ꓟ ꓐꓰ ꓙꓲ-ꓫꓵ 72 ꓜꓲ ꓙꓳˍ ꓡꓳ꓿ ꓖꓳ ꓡꓱ ꓠꓬꓲ ꓬꓲ ꓪꓽ ꓠꓬ ꓖꓳ ꓗꓪ ꓟꓽ ꓬꓲꓼ ꓙ ꓘꓶꓽ ꓗꓪ ꓠꓯꓸ ꓠꓽ ꓐꓴ ꓕꓲ ꓔꓯ ꓡꓳ꓿ ꓢꓲ ꓫꓬ ꓐꓯ ꓘꓶ ꓥ ꓡ ꓢꓲ ꓮꓽ ꓙꓵ ꓟ ꓕꓽ ꓢꓲ ꓗꓪ ꓪꓴ-ꓢ ꓡꓰ ꓥꓳ ꓙꓳ ꓖꓶ ꓝꓲ꓿ ꓠꓬꓲꓸ ꓠꓬꓲ ꓥ ꓥꓪ ꓠꓬꓲ ꓟꓲ ꓬꓲ ꓕꓲ ꓟꓳꓼ ꓤ ꓔ ꓟ ꓠꓬ ꓥ ꓡꓱ ꓟꓲ ꓪꓽ ꓠꓬ ꓥ ဘဝ၌ ခါးသီးသောအရာများကို တွေ့ကြုံရတဲ့အခါမှာ ကျေးဇူးတော်ကို ချီးမွမ်းပါ ꓐꓯ ꓟ ꓥ꓿ ꓣꓳ ꓤꓲ ꓦꓬꓼ ꓠꓬꓲ ꓗꓪ ꓥ ꓠꓲꓹ ꓟ ꓢ ꓓꓴ ꓦꓴ ꓓꓴ ꓔꓳꓹ ꓜꓳꓽ ꓡ ꓕꓯ ꓪꓴ-ꓢ ꓔꓯ ꓠꓬꓲ ꓓꓳ ꓖꓶ ꓪꓴ-ꓢ ꓔꓯ ꓫꓱꓸ ꓖꓶ ꓬꓲ ꓕꓲ ꓟꓳꓼ ꓗꓷ ꓔ ꓟ ꓥ ꓡꓳ꓿ ꓖꓳ ꓡꓱ ꓠꓬ ꓠꓬꓲꓸ ꓠꓬꓲ ꓕꓲ ꓓꓳ ꓙꓰ ꓕꓳ ꓔꓯ ꓣꓳ ꓡꓳꓸ ꓠꓬꓲ ꓶ ꓕꓯ ꓠꓬ ꓥ ꓓꓳ ꓙꓰ ꓕꓳ ꓔꓯ ꓐꓳ ꓢꓴ ꓠꓬ ꓣꓳ ꓟꓳ-ꓫꓲ ꓥ ꓡꓳ ꓐꓰ ꓐꓯ ꓟ ꓔꓯ ꓐꓳ ꓪ ꓡꓳ ꓥ꓿ ꓬꓲ ꓕꓲ ꓟꓳꓼ ꓠꓬ ꓮꓸ ꓫꓵ ꓥ ꓡꓳ꓿ ꓓꓰ ꓓꓳ ꓙꓰ ꓕꓳ ꓕꓲ ꓑꓶ ꓡꓰ ꓗꓪ ꓠꓬ ꓥ ꓢꓳ ꓣꓴ ꓟ ꓣꓱꓽ ꓛꓰ ꓥ꓿ ꓕꓲ ꓟꓸ ꓟꓲ ꓝꓲ ꓔꓯ ꓡꓰ ꓕꓯ ꓐꓳ ꓪ ꓐꓰ ꓠꓬ BC 1445 ꓘꓳꓼ ꓐꓰ 1405 ꓘꓳꓼ ꓗ ꓡꓯꓼ ꓖꓼ ꓤ ꓗꓪ ꓐꓳ ꓡꓳ ꓐꓰ ꓟꓸ ꓟꓲ ꓖꓳ ꓫꓵ ꓐꓳ ꓢꓴ ꓡꓰ ꓔ ꓟꓬꓲ ꓑꓲ ꓠꓬ ꓫꓵ ꓐꓳ ꓡꓰ ꓥ ꓝꓸ ꓟꓲ ꓟꓸ ꓒ ꓐꓴ ꓠꓬ ꓕꓱ ꓡꓱ ꓐꓯ ꓡꓳ꓿ ꓗꓷ ꓡꓰ ꓠꓬ ꓬꓲ ꓪꓴꓸ ꓕꓲ ꓓꓳ ꓙꓰ ꓕꓳ ꓶ ꓕꓲ ꓑꓶ ꓡꓱꓸ ꓗꓪ ꓠꓬ ꓥꓪꓽ ꓝꓲꓸ ꓡꓰ ꓙꓳ ꓖꓳ ꓫꓵ ꓬꓲ ꓕꓲ ꓟꓳꓼ ꓠꓬ ꓣꓳ ꓓꓳ ꓠꓬ ꓥꓪꓽ ꓝꓲꓸ ꓙꓳ ꓣꓳ ꓥ꓿ ꓮꓸ ꓫꓵ ꓡꓯ ꓐꓳ ꓔ ꓥ ꓡꓳ ꓐꓯ ꓠꓬ ꓬꓲ-ꓢꓷ-ꓡꓰ ꓗꓪ ꓬꓲ-ꓢꓷ-ꓡꓰ ꓬꓲ ꓪꓽ ꓝꓲˍ ꓟꓲ ꓒꓬꓱꓼ ꓡ ꓟ ꓬꓲꓼ ꓤ ꓖꓴ ꓔꓯ ꓐꓳ ꓔ ꓡꓳ꓿ ꓢꓯꓸ ꓕꓲ ꓜꓲꓼ ꓠꓬ ꓮꓸ ꓫꓵ ꓥ ꓡꓳ ꓐꓯ ꓠꓬ ꓪꓴ-ꓢ ꓡꓰ ꓬꓲ ꓡ ꓞꓳ ꓔꓯ ꓞꓳ ꓫꓱꓽ ꓠꓹ ꓟ ꓐꓱ ꓶ ꓙꓵꓽ ꓗ ꓖꓶˍ ꓟ ꓐꓳ ꓔ ꓡꓳ꓿ ꓢ ꓘꓶꓽ ꓕꓲ ꓘꓶꓽ ꓗꓪ ꓠꓬ ꓮꓸ ꓫꓵ ꓥ ꓡꓳ ꓐꓯ ꓠꓬ ꓐꓹ ꓐ ꓪꓴ-ꓢ ꓠꓬ ꓥ ꓣꓳ ꓦ ꓡꓱ ꓔꓬ ꓟ ꓪꓴ-ꓢ ꓠꓬ ꓢꓯꓸ ꓔꓬ ꓟ ꓪꓴ-ꓢ ꓥ ꓟ ꓑꓳꓸ ꓓꓴ ꓠꓬꓲ ꓥ꓿ ꓬꓲ-ꓢꓷ-ꓡꓰ ꓡ ꓞꓳ ꓔꓯ ꓥ ꓟꓲ ꓥ ꓜ ꓖꓴ ꓒꓲꓼ ꓬꓰ ꓕꓯ ꓥ ꓟꓲ ꓜ ꓖꓴ ꓔꓯ ꓚꓱꓹ ꓟꓳꓸ ꓖꓶ ꓐ ꓡ ꓟ ꓥ ꓐꓯ ꓠꓬꓲ ꓫꓵˍ ꓟ ꓠꓬ ꓪꓴ-ꓢ ꓬꓲ ꓪꓽ ꓠꓬꓲˍ ꓟ ꓔꓯ ꓟꓸ ꓖꓶˍ ꓡꓳ ꓐꓯˍ ꓟ ꓔꓯ ꓥꓰ ꓢ ꓝꓲꓸ ꓕꓲ ꓝꓲꓸ ꓗꓪ ꓟꓳꓻ ꓪ ꓓꓻˍ ꓡꓳ꓿ ꓡꓲ ꓝꓲꓸ ꓕꓲ ꓝꓲꓸ ꓗꓪ ꓠꓬ ꓮꓸ ꓫꓵ ꓥ ꓡꓳ ꓐꓯ ꓠꓬ ꓕꓲ ꓓꓳ ꓙꓰ ꓕꓳ ꓕꓲ ꓑꓶꓸ ꓡꓱꓸ ꓗꓪ ꓠꓬ ꓐꓳ ꓔ ꓐꓯ ꓠꓬꓲ ꓫꓵˍ ꓟ ꓠꓬ ꓪꓴ-ꓢ ꓥꓪ ꓠꓬ ꓮ ꓡꓲ ꓘꓶ ꓞꓲ ꓪꓽ ꓠꓬꓲˍ ꓟ ꓐꓯˍ ꓟ ꓔꓯ ꓐꓯ ꓟꓸ ꓖꓶ ꓔꓬ ꓟ ꓥ ꓡꓳ꓿ ꓥꓪ ꓝꓲ ꓕꓲ ꓝꓲ ꓗꓪ ꓠꓬ ꓮꓸ ꓫꓵ ꓐꓳ ꓔ ꓐꓯ ꓠꓬ ꓪꓴ-ꓢ ꓠꓬ ꓪꓽ ꓠꓬꓲˍ ꓟ ꓪꓴ-ꓢ ꓥ ꓐꓳ ꓓꓴ ꓬꓲ ꓔꓯ ꓶꓼ ꓓꓲꓽ ꓫꓱꓹ ꓓꓰꓽ ꓢꓴ ꓬꓲ ꓔꓯ ꓘꓴ ꓓꓰꓽ ꓢꓴ ꓠꓬ ꓮ ꓡꓲ ꓐꓰ ꓶꓼ ꓓꓲꓽ ꓫꓱꓹ ꓓꓰꓽ ꓠꓹ ꓟ ꓮ ꓡꓲ ꓐꓰ ꓪꓴ-ꓢ ꓐꓰ ꓙꓻ ꓡꓯꓽ ꓘꓳ ꓠꓹ ꓟ ꓔꓯ ꓐꓯ ꓟ ꓮ ꓡꓲ ꓟ ꓐꓳ ꓔ ꓟ ꓔꓯ ꓣꓳ ꓟꓳꓻ ꓡꓳꓸ ꓪ ꓓꓻ ꓟ ꓥ ꓡꓳ ꓐꓰ ꓥ꓿ ꓖꓳ ꓟ ꓑꓳꓸ ꓓꓴ ꓠꓬꓲ ꓠꓬꓲꓸ ꓠꓬꓲ ꓕꓲ ꓚ ꓟꓲ ꓔꓯ ꓣꓳ ꓡꓳꓸ ꓠꓬꓲ ꓕꓯ ꓠꓬ ꓥ ꓮ ꓣꓳ ꓮ ꓢꓴ ꓕꓯ ꓮ ꓙꓵ ꓢꓴ ꓥ ꓟꓲ ꓶ ꓗꓳ ꓪꓳ ꓥ꓿ ꓬꓲ-ꓢꓷ-ꓡꓰ-ꓡ ꓞꓳ ꓐꓴ ꓠꓬ ꓣꓳ ꓥ ꓬꓲ ꓜꓲꓽ ꓟꓵꓽ ꓗꓪ ꓞꓳ ꓑꓸ ꓬꓰ ꓗꓷ ꓗꓸ ꓠꓯꓸ ꓬꓲ ꓪꓽ ꓠꓬ ꓘꓷ-ꓠ ꓟꓵꓽ ꓗꓪ ꓙꓰ ꓠꓹ ꓟ ꓐꓱ ꓬꓲ ꓪꓽ ꓙꓽ ꓖꓶ ꓔꓬ ꓟ ꓥ꓿ ꓖꓶ ꓥ ꓟꓲ ꓬꓲ ꓙ ꓖꓴ ꓕꓲ ꓙ ꓖꓴ ꓡꓱꓸ ꓗꓪ ꓣꓳ ꓡꓳꓸ ꓠꓬꓲ ꓕꓯ ꓬꓲ-ꓢꓷ-ꓡꓰ-ꓡ ꓞꓳ ꓐꓴ ꓠꓬ ꓗꓹ ꓛꓲ ꓛꓲ ꓡꓰ ꓛꓲ ꓬꓰ ꓟ ꓟꓽ ꓥ꓿ ꓬꓲ ꓪꓽ ꓠꓬ ꓠꓬꓲ ꓢ ꓟꓬ ꓢ ꓓꓴ ꓮ ꓟꓬꓹ ꓐꓰ ꓔꓳꓹ ꓜꓳꓽ ꓗꓷ ꓟ ꓥ ꓡꓳ꓿ ꓖꓶ ꓡꓰ ꓠꓬ ꓬꓲ ꓪꓽ ꓮꓽ ꓢꓳ ꓕꓯ ꓟꓸ ꓟꓲ ꓗꓪ ꓐꓯ ꓡ ꓟ ꓡꓰ ꓐꓰ ꓬꓲ ꓪꓽ ꓬꓲ ꓡꓴꓽ ꓐꓱ ꓠꓲ ꓗꓪ ꓜꓻ ꓙꓰ ꓗꓸ ꓠꓯꓸ ꓢ ꓠꓬꓲ ꓫꓱꓽ ꓗꓷ ꓠꓬ ꓣꓳ ꓬꓲ ꓪꓽ ꓠꓬ ꓟ-ꓣ ꓐꓯ ꓟ ꓗꓪ ꓥ ꓛꓲ ꓬꓰ ꓡꓳ ꓐꓰ ꓐꓯ ꓟ ꓔꓯ ꓟꓳꓻ ꓪ꓿ ꓣꓳ ꓓꓵꓽ ꓙꓽ ꓠꓬꓲ ꓡꓯ ꓥ ꓬꓲ-ꓢꓷ-ꓡꓰ-ꓡ ꓞꓳ ꓐꓴ ꓥ ꓣꓳ ꓕꓲ ꓠꓬꓲ ꓗꓪ ꓕꓲ ꓠꓬꓲ ꓕꓲ ꓠꓬꓲ ꓢꓯꓸ ꓔꓯ ꓜꓳꓽ ꓔꓬ ꓟ ꓗꓪ ꓥ ꓣꓳ ꓧꓪꓽ ꓖꓳ ꓓꓱ ꓠꓯꓸ ꓗꓪ ꓮꓽ ꓢꓳ ꓔꓯ ꓐꓹ ꓟ ꓫꓱ ꓫꓱ ꓕꓲ ꓠꓬꓲ ꓬꓲꓻ ꓙ ꓟꓽ ꓓꓳ ꓠꓬ ꓘꓶꓸ ꓞꓲ ꓔꓯꓹ ꓢ ꓣꓳ ꓢꓲ ꓖ ꓐꓳ ꓣꓳ ꓡ ꓥ ꓮ ꓡꓲ ꓐꓽ ꓪ ꓬꓲ ꓔꓯ ꓔꓯ ꓟꓽ ꓠꓯꓼ ꓐꓯ ꓡ ꓥ ꓕꓲ ꓟꓲ ꓔꓯ ꓘꓳ ꓠꓲꓹ ꓬꓯꓼ ꓐꓯ ꓡ꓿ ꓖꓳ ꓡꓱ ꓠꓬ ꓬꓲ-ꓢꓷ-ꓡꓰ-ꓡ ꓞꓳ ꓐꓴ ꓠꓬ ꓪꓽ ꓢ ꓠꓬꓲ ꓙ ꓖꓳ ꓫꓱꓽ ꓗꓸ ꓠꓯꓸ ꓟ-ꓣ ꓐꓯ ꓪ ꓛꓲ ꓬꓰ ꓕꓯ ꓠꓬ ꓬꓲꓻ ꓙꓬ ꓟꓽ ꓟꓳꓻ ꓪ꓿ ꓣꓳ ꓓꓵꓽ ꓙꓽ ꓠꓬꓲ ꓓꓴ ꓬꓰ ꓡ ꓐꓯ ꓠꓲꓹ ꓫꓵˍ ꓟ ꓠꓬ ꓬꓲ-ꓢꓷ-ꓡꓰ-ꓡ ꓞꓳ ꓐꓴ ꓠꓬ ꓬꓲ ꓪꓽ ꓗꓴꓷꓼ ꓗꓪ ꓠꓬ ꓮ ꓘꓶꓸ ꓖꓳ ꓔꓯ ꓖꓽ ꓠꓽ ꓬꓰ ꓪꓽ ꓥ ꓧꓶꓽ ꓚꓲ ꓟꓲ ꓗꓪ ꓠꓬ ꓬꓲꓻ ꓙꓬ ꓟꓽ ꓓꓳ ꓓꓳ ꓐꓰ ꓔꓬ ꓠꓹ ꓟ ꓐꓱ ꓶ ꓐꓯ ꓠꓬ ꓒꓬꓱꓼ ꓡ ꓟ ꓓ꓿ ꓐꓯ ꓠꓲꓹ ꓫꓵˍ ꓟ ꓠꓬ ꓬꓲꓻ ꓙꓬ ꓐꓯˍ ꓟ ꓠꓬ ꓫꓬꓼ ꓟꓬ ꓚ ꓥ ꓡꓳ ꓐꓯˍ ꓟ ꓔꓯ ꓣꓳ ꓟꓳꓻ ꓪ꓿ ꓖꓳ ꓡꓱ ꓕꓯ ꓠꓬ ꓥ ꓬꓲ-ꓢꓷ-ꓡꓰ-ꓡ ꓞꓳ ꓐꓴ ꓠꓬ ꓬꓲ ꓪꓽ ꓠꓬ ꓕꓲ ꓙ ꓖꓴ ꓡꓱꓸ ꓗꓪ ꓥ ꓟꓲ ꓖꓪ ꓢꓴ ꓟꓵꓽ ꓪ ꓔꓯ ꓕꓯ ꓥ ꓟꓲ ꓚꓳ ꓑꓸ ꓬꓰ ꓗꓳ ꓡ꓿ ꓚꓳ ꓑꓸ ꓬꓰ ꓗꓳꓸ ꓗꓷ ꓥ ꓟꓲ ꓬꓲ ꓪꓽ ꓠꓬ ꓐꓬꓱꓽ ꓤꓲ ꓮꓽ ꓚꓵ ꓐꓰ ꓐꓬꓱꓽ ꓤꓲ ꓙꓳˍ ꓟ ꓟꓵꓽ ꓗꓪ ꓙꓰ ꓠꓹ ꓟ ꓐꓱ ꓥ ꓟꓲ ꓪꓴ-ꓢ ꓠꓬ ꓬꓲ ꓪꓽ ꓡꓯ ꓳꓽ ꓒꓪꓸ ꓐꓯ ꓠꓬꓲ ꓖꓪ ꓟ ꓔꓯ ꓦ ꓶ꓿ ꓙ ꓖꓴ ꓕꓲ ꓙ ꓖꓴ ꓡꓱꓸ ꓗꓪ ꓬꓲ ꓪꓽ ꓔꓯ ꓟꓸ ꓖꓶ ꓚꓳꓹ ꓟ ꓑꓱ ꓖꓶ ꓚꓳꓹ ꓟ ꓕꓯ ꓟ ꓡꓰ ꓕꓯ ꓟ ꓥ ꓬꓰ ꓢ ꓙꓱ ꓟꓶ ꓙꓱ ꓟ ꓮ ꓟꓬꓸ ꓐꓰ ꓔꓳꓹ ꓜꓳꓽ ꓗꓳ ꓡ꓿ ꓖꓶ ꓡꓰ ꓢꓲ ꓠꓬꓲ ꓬꓲ ꓪꓽ ꓙꓰ ꓔꓬ ꓟ ꓥ ꓡꓳ꓿ ꓖꓶ ꓡꓰ ꓕꓯ ꓠꓬ ꓬꓲ ꓪꓽ ꓠꓬ ꓮꓽ ꓢꓳ ꓕꓯ ꓐꓹ ꓟ ꓫꓱ ꓫꓱ ꓮ ꓕꓲ ꓔꓳ ꓢ ꓦꓬꓼ ꓢ ꓠꓬꓲ ꓜ ꓖꓳ ꓫꓱ ꓕꓯ ꓥ ꓟꓲ ꓬꓲꓻ ꓙꓬ ꓧꓪ ꓟꓽ ꓟꓳ꓿ ꓣꓳ ꓓꓵꓽ ꓙꓽ ꓠꓬꓲ ꓡꓯ꓿ ꓖꓪ ꓔꓯꓹ ꓕꓯ ꓦꓶ ꓢ ꓙꓱ꓾ ꓕꓽ ꓔꓯꓹ ꓦꓶ ꓢ ꓙꓱ꓾ ꓮ ꓡꓲ ꓙꓰ ꓦꓶ ꓢ ꓙꓱ ꓔꓬ꓿ ꓢ ꓙꓱ ꓟ ꓠꓬ ꓐꓯ ꓖꓴ ꓟꓽ ꓔ꓿ ꓬꓲ-ꓢꓷ-ꓡꓰ ꓡ ꓞꓳ ꓚ ꓟꓲ ꓗꓪ ꓡꓳ ꓠꓬ ꓕꓯ ꓥ꓿ ꓖꓳ ꓡꓱ ꓠꓬ ꓥꓪ ꓕꓲ ꓟꓸ ꓠꓬꓲ ꓝꓲ ꓔꓯ ꓥꓪ ꓵ ꓕꓯ ꓥꓪ ꓠꓬ ꓮ ꓡꓲ ꓘꓳ ꓙ ꓪ ꓐꓯ ꓠꓬ ꓥꓪ ꓤꓲ ꓥ ꓟꓲ ꓬꓲ-ꓢꓷ-ꓡꓰ ꓡ ꓞꓳ ꓫꓱ ꓫꓱ ꓮ ꓕꓲ ꓓꓻ ꓐꓷ ꓐꓰ ꓥꓪ ꓕꓲ ꓡꓰ ꓟꓳ꓿ ꓬꓲ-ꓢꓷ-ꓡꓰ ꓡ ꓞꓳ ꓐꓳ ꓫꓱ ꓫꓱ ꓬꓲ ꓪꓽ ꓢ ꓙꓱ ꓟ ꓢ ꓙꓱ ꓟꓶ ꓙꓱ ꓓꓳ ꓕꓲ ꓔꓳ ꓗꓸ ꓠꓯꓸ ꓕꓲ ꓔꓳ ꓜꓳꓽ ꓡ ꓟ ꓠꓬ ꓐꓯ ꓖꓴ ꓟꓽ ꓓ꓿ ꓖꓳ ꓡꓱ ꓕꓯ ꓥ ꓟꓲ ꓥꓪ ꓠꓬꓲ ꓟꓸ ꓘꓴ ꓗꓪ ꓠꓯꓸ ꓗꓪ ꓜꓳꓽ ꓟ ꓕꓲ ꓘꓶꓽ ꓟ ꓠꓬ ꓮꓸ ꓫꓵ ꓥ ꓐꓯ ꓠꓬ ꓬꓲꓼ ꓤ ꓠꓬꓲ ꓤ ꓐꓴ ꓔꓯ ꓫꓸ ꓖꓶ ꓠꓲꓹ ꓫꓵ ꓥ ꓟꓲ ꓥ꓿ ꓢꓴ ꓡꓳ ꓟꓲ ꓟꓲ ꓢꓴ ꓮ-ꓟꓷ-ꓣꓲ-ꓗ ꓪ ꓟꓲ ꓑꓱ ꓡ ꓢꓴ ꓕꓯ ꓠꓬ ꓮ-ꓟꓷ-ꓣꓲ-ꓗ ꓑꓱ ꓠꓬ ꓬꓰ ꓠꓬ ꓗꓹ ꓗꓷ ꓠꓯ ꓥ ꓑꓱ ꓐꓰ ꓓꓵꓽ ꓙꓽ ꓓꓴ ꓥ ꓕꓲ ꓔꓳ ꓮ ꓒ ꓑꓱ ꓡ ꓢ ꓙꓱ ꓔꓯ ꓟ ꓢꓴ ꓥ ꓟꓲ ꓢꓲ ꓖꓪ ꓡꓳ ꓟꓲ ꓟꓲ ꓢꓴ ꓕꓯ ꓠꓬ ꓐꓯ ꓠꓽ ꓪꓯ ꓮ ꓑꓲ ꓑꓲ ꓔꓯ ꓖꓴ ꓩꓴ ꓡ ꓕꓽ ꓒꓴ ꓜꓲ ꓔꓶ ꓡ ꓫꓱ ꓫꓱ ꓐꓯ ꓠꓲꓹ ꓫꓵ ꓟ ꓠꓬ ꓥꓪ ꓠꓬ ꓮ ꓟꓶ ꓞꓳ ꓒꓯꓹ ꓕꓲ ꓡ ꓥ ꓮ-ꓟꓷ-ꓣꓲ-ꓗ ꓚꓬꓴ ꓡ ꓔꓯ ꓟ ꓡꓳ ꓗꓪ ꓗꓹ ꓓꓽ ꓡ ꓟꓽ ꓡ ꓠꓯ ꓥꓪ ꓐꓯ ꓕꓽ ꓡ ꓢ ꓙꓱ ꓐꓯ ꓠꓲꓹ ꓫꓵ ꓟ ꓠꓬ ꓥ ꓬꓲ ꓪꓽ ꓠꓬ ꓥ ꓢ ꓢ ꓐꓰ ꓔꓳ ꓜꓲ ꓡ ꓖ ꓬꓰ ꓙ ꓮ ꓔ ꓢꓯꓼ ꓠꓯ ꓐꓯ ꓥꓪ ꓥ ꓠꓴ ꓠꓬ ꓙꓰ ꓥꓪ ꓠꓴ ꓕꓽ ꓡ ꓐꓯ ꓥꓪ ꓠꓴ ꓑꓳ ꓢꓲ ꓠꓯ ꓗꓪ ꓫꓸ ꓔꓯ ꓚꓰ ꓠꓲꓹ ꓫꓵ ꓡꓯ ꓐꓯ ꓥꓪ ꓥ ꓡꓳ ꓟꓲ ꓟꓲ ꓢꓴ ꓢ ꓙꓱ ꓔꓯ ꓡ ꓖ ꓖꓶ ꓡꓰ ꓠꓬ ꓥꓪ ꓠꓬ ꓡꓰ ꓥꓪ ꓤꓲ ꓗꓪ ꓥ ꓟꓲ ꓥꓪ ꓠꓬ ꓢꓲ ꓤ ꓟꓳ ꓤ ꓠꓲꓹ ꓫꓵ ꓕꓲ ꓔꓳ ꓔꓬ ꓟ ꓬꓲꓼ ꓤ ꓠꓬꓲ ꓤ ꓐꓴ ꓥ ꓟꓲ ꓠꓴ ꓪꓽ ꓮ-ꓟꓷ-ꓣꓲ-ꓗ ꓗꓪ ꓛꓲ ꓡ ꓶ ꓕꓯ ꓢ ꓙꓱ ꓟ ꓠꓬ ꓐꓯ ꓖꓴ ꓟ ꓓꓳ ꓐꓯ ꓟ ꓥꓪ ꓢꓲ ꓮ ꓡꓲ ꓗꓹ ꓐꓯ ꓥꓪ ꓣꓳ ꓔꓳ ꓣꓳ ꓠꓬꓲ ꓢꓴ ꓡꓰ ꓢꓲ ꓫꓵ ꓖꓶ ꓡꓰ ꓠꓬ ꓥꓪ ꓤꓲ ꓦꓬꓼ ꓠꓬꓲ ꓗꓪ ꓥ ꓟꓲ ꓥꓪ ꓫꓸ ꓖꓶ ꓠꓲꓹ ꓫꓵ ꓟ ꓠꓬ ꓮ ꓡꓲ ꓗꓷ ꓞꓲ ꓢ ꓓꓴ ꓥ ꓟꓲ ꓠꓬꓲ ꓢ ꓟꓬ ꓢ ꓓꓴ ꓮ ꓟꓬ ꓔꓳ ꓜꓳꓽ ꓓꓴ ꓥ ꓟꓲ ꓪꓴ-ꓢ ꓔꓯ ꓕꓽ ꓟꓲ ꓡꓰ ꓪꓴ-ꓢ ꓔꓯ ꓫꓱꓸ ꓖꓶ ꓟꓲ ꓓꓴ ꓗꓷ ꓐꓰ ꓐꓯ ꓠꓲꓹ ꓫꓵ꓿ ꓖꓶ ꓡꓰ ꓠꓬ ꓥꓪ ꓤꓲ ꓗꓪ ꓡꓳꓸ ꓠꓬꓲ ꓕꓯ ꓠꓬ 1999 ꓘꓳꓼ ꓪ ꓠꓬ ꓥ ꓠꓴ ꓟ ꓫꓴ ꓥ ꓠꓴ ꓐ ꓫꓴ꓿ ꓖꓶ ꓡꓰ ꓠꓬ ꓬꓲ ꓪꓽ ꓠꓬ ꓦ ꓐ ꓞꓲ ꓟ ꓗꓷ ꓦ ꓐ ꓞꓲ ꓟ ꓗꓷ ꓕꓯ ꓠꓬ ꓥ ꓠꓴ ꓐ ꓥ ꓠꓴ ꓟ ꓫꓴ꓿ ꓐꓯ ꓠꓲꓹ ꓫꓵ ꓟ ꓠꓬ ꓥ ꓕꓲ ꓤꓲ ꓡꓱ ꓗꓪ ꓜꓳꓽ ꓡꓳ ꓟꓲ ꓟꓲ ꓗꓪ ꓡꓳꓸ ꓠꓬꓲ ꓜꓳꓽ ꓮ-ꓟꓷ-ꓣꓲ-ꓗ ꓪ ꓔꓬ ꓢꓴ ꓠꓬ ꓮ ꓘꓶ ꓖꓶ ꓫꓵ ꓬꓲ ꓮ-ꓟꓷ-ꓣꓲ-ꓗ ꓕꓯ ꓠꓬ ꓩꓲ-ꓜꓲ-ꓗꓷ ꓮ-ꓐꓬꓴ ꓟ ꓜꓳ꓿ ꓜꓳꓽ ꓡꓳ ꓟꓲ ꓟꓲ ꓗꓪ ꓢꓯꓸ ꓔꓬ ꓢꓴ ꓠꓬ ꓣꓳ ꓢꓲ ꓥ꓿ ꓮ ꓔꓬ ꓬꓲ ꓢ ꓡꓰ ꓐꓯ ꓧꓶ ꓜꓳꓽ ꓠꓴ ꓟꓲ ꓛꓲ ꓟ ꓗꓷ ꓡꓰ ꓐꓯ ꓠꓴ ꓒꓬꓸ ꓟꓬ ꓟ ꓔꓯ ꓗꓷ ꓖꓴ ꓟ ꓜꓳ ꓕꓲ ꓕꓲ ꓝꓮꓲ ꓝꓲ ꓐꓯ ꓟ ꓖ ꓡ ꓖ ꓜꓲ ꓢꓴ꓿ ꓖꓳ ꓟ ꓓꓵꓽ ꓙꓽ ꓠꓬꓲ ꓧꓶꓸ ꓕꓯ ꓠꓽ ꓞꓲ ꓓꓵꓽ ꓙꓽ ꓠꓬꓲ ꓤ ꓛꓲ ꓓꓳꓸ ꓟ ꓦꓲ ꓠꓬꓲ ꓗꓪ ꓤ ꓛꓲ ꓐꓯ ꓧꓶ ꓕꓯ ꓠꓬ ꓠꓽ ꓟꓵ ꓢꓳꓸ ꓔꓶ ꓡꓳ ꓡꓲ ꓢꓴ ꓟꓴ ꓮ ꓟ ꓑꓬꓸ ꓡ ꓥ ꓟꓽ ꓢꓲ ꓓꓲ-ꓫꓲ-ꓠꓷ-ꓣꓲ ꓮ ꓕꓲ ꓑꓬꓸ ꓐꓯ ꓪ ꓤ ꓛꓲ ꓐꓯ ꓪ꓿ ꓮ ꓡꓲ ꓥꓪ ꓦꓶ ꓐꓯ ꓟꓴ ꓗꓳ ꓪꓰ ꓮ ꓕꓲ ꓓꓲ-ꓫꓲ-ꓠꓷ-ꓣꓲ ꓕꓱ ꓢꓴ ꓡꓯ ꓦꓶ ꓕꓲ ꓑꓬꓸ ꓡ ꓐꓰ ꓐꓯ ꓪ ꓥꓳ꓿ ꓤ ꓛꓲ ꓐꓯ ꓪ꓿ ꓤ ꓐꓯ ꓖꓪ ꓡꓰ ꓥ ꓛꓲ ꓓ ꓫꓵ꓿ ꓖꓶ ꓠꓬ ꓬꓲ ꓢꓲ ꓠꓬ ꓜꓳꓽ ꓐꓷ ꓥ꓿ ꓣꓱꓽ ꓟꓽ ꓠꓽ ꓐꓯ ꓟ ꓬꓲ ꓢꓲ ꓥꓪ꓿ ꓖꓳ ꓡꓱ ꓥ ꓟꓲ ꓣꓳ ꓠꓬ ꓪꓴ-ꓢ ꓐꓰ ꓙꓲ ꓔꓬ ꓢꓲ ꓡ ꓝꓳ ꓐꓯ ꓠꓴ ꓠꓬ ꓒꓵꓽ ꓡꓳ ꓒꓵꓽ ꓡ ꓡꓳ꓿ ꓖꓳ ꓡꓱ ꓠꓬ ꓥ ꓥꓪ ꓠꓴ ꓤ ꓛꓲ ꓓꓳ ꓕꓯ ꓠꓬ ꓖ ꓤ ꓤ ꓓꓴ ꓟꓽ ꓓꓴ ꓥ ꓒꓲ ꓒꓲ ꓩ ꓪꓰ ꓪꓴ-ꓢ ꓦꓶ ꓬꓲꓼ ꓗꓳ ꓪꓰ ꓥ ꓠꓴ ꓟꓸ ꓔ ꓛꓲ ꓦꓶ ꓠꓬꓲ ꓢ ꓫꓱ ꓟꓽ ꓙꓳ꓿ ꓥ ꓠꓴ ꓐꓹ ꓔ ꓛꓲ ꓦꓶ ꓠꓬꓲ ꓢ ꓫꓱ ꓟꓽ ꓙꓳ꓿ ꓣꓳ ꓦꓬꓼ ꓝꓸ ꓥꓪ ꓠꓬꓲ ꓟ ꓫꓵꓻ ꓐꓯ ꓥꓪ ꓡꓳꓸ ꓠꓸ ꓡꓯ ꓪꓰ꓿ ꓥꓪ ꓫꓵꓻ ꓦꓶ ꓥꓪ ꓠꓬꓲ ꓟ ꓡꓳꓸ ꓠꓸ ꓥꓪ ꓤ ꓠꓱ ꓡꓯ꓿ ꓥꓪ ꓠꓴ ꓔꓯ ꓶ ꓦ ꓖꓪ ꓪ ꓙꓳ꓿ ꓖꓳ ꓡꓱ ꓥ ꓟꓲ ꓪꓴ-ꓢ ꓠꓬ ꓫꓬꓹ ꓔꓬ ꓐꓯ ꓟ ꓐꓯ ꓠꓲꓹ ꓫꓵ꓿ ꓖꓳ ꓡꓱ ꓠꓬ ꓥ ꓮ ꓕꓲ ꓫꓬꓹ ꓔꓬ ꓠꓬꓲ ꓗꓴ ꓝꓸ ꓪ ꓥ ꓠꓴ ꓕꓱ ꓡꓱ ꓙꓲ ꓙꓲ ꓡ ꓡ ꓬꓰ ꓟ ꓠꓸ ꓜꓲ ꓓꓵꓽ ꓙ ꓠꓬꓲ ꓐꓯ ꓠꓲꓹ ꓫꓵ ꓫꓵ꓿ ꓢꓰꓸ ꓗꓴ ꓬꓲꓼ ꓑꓳ ꓒꓳ ꓚꓰ ꓚꓵ ꓠꓴ ꓬꓰ ꓐꓳ ꓪ ꓣꓳ ꓤꓲ ꓐꓯ ꓟ ꓠꓬ ꓮ ꓟꓽ ꓖꓶ ꓐ ꓒꓲ ꓓꓪ ꓡꓰ꓿ ꓮ ꓐꓹ ꓟ ꓟꓲ ꓙꓳ ꓫꓵꓻ ꓧꓪ ꓤ ꓟꓲ ꓙꓳ ꓮ ꓪꓽ ꓕꓽ ꓟ ꓙꓳ ꓥ ꓪꓴ-ꓢ ꓗꓷ ꓢ ꓟꓳ ꓢ ꓚ ꓟ ꓪ꓿ ꓬꓲ-ꓢꓷ-ꓡꓰ ꓡ ꓞꓳ ꓥꓳ ꓪꓰ ꓬꓲ ꓠꓬ ꓥ ꓦꓬꓼ ꓔꓬ ꓟꓴ ꓗꓪ ꓚꓳ ꓔꓬ ꓕꓯ ꓦꓶ ꓬꓲ-ꓢꓷ-ꓡꓰ ꓡꓴ ꓟꓬꓱ ꓟꓽ ꓔꓶ ꓡꓳ ꓥ ꓠꓹ ꓤ ꓠꓬ ꓬꓲ ꓡꓲ ꓟꓽ ꓒꓬꓼ ꓠꓬꓲ ꓡꓲ ꓟꓽ ꓒꓬꓼ ꓕꓯ ꓠꓬ ꓠꓬꓲ ꓟ ꓑꓲ ꓟ ꓟꓽ ꓔꓳꓹ ꓬꓰ ꓔꓯ ꓠꓲꓹ ꓬꓰ ꓢꓴ ꓡꓳ ꓔꓯ ꓠꓲꓹ ꓓꓽ ꓬꓲ ꓔ ꓟꓯꓼ ꓙꓽ ꓠꓯ ꓔꓯ ꓠꓽ ꓜꓲ ꓓꓵꓽ ꓙꓽ ꓠꓬꓲ ꓑꓸ ꓗ ꓖꓶ ꓡꓰ ꓠꓬ ꓐꓯ ꓠꓲꓹ ꓫꓵ ꓟ ꓠꓬ ꓖꓳ ꓡꓱ ꓥ ꓟꓲ ꓪꓴ-ꓢ ꓮꓽ ꓤ ꓪꓰ ꓕꓲ ꓟ ꓘꓳ ꓟ ꓓꓳ ꓪꓴ-ꓢ ꓢ ꓟꓳ ꓥ꓿ ꓖꓳ ꓡꓱ ꓥ ꓠꓬꓲ ꓥ ꓬꓲ ꓡꓰ ꓥ ꓠꓴ ꓔꓯ ꓮ ꓕꓯ ꓟꓲ ꓪꓽ ꓘꓴ ꓙ ꓔꓯ ꓮ ꓪꓽ ꓔꓯ ꓪꓽ ꓘꓴ ꓙ ꓔꓯ ꓥ꓿ ꓖꓳ ꓡꓱ ꓠꓬ ꓤ ꓛꓲ ꓓꓳ ꓠꓬ ꓢ ꓙꓱ ꓠꓬꓲ ꓑꓰꓸ ꓢꓯꓼ ꓢꓴ ꓟ ꓧꓹ ꓔꓶ ꓡꓳ ꓥ꓿ ꓑꓰꓸ ꓢꓯꓼ ꓢꓴ ꓬꓰ ꓡꓲ ꓬꓰ ꓐꓯ ꓥ ꓠꓴ ꓤ ꓛꓲ ꓓꓳ ꓐꓯ ꓮ ꓕꓯ ꓦꓶ ꓮ ꓕꓲ ꓕꓯ ꓕꓲ ꓞꓲ ꓗꓴ ꓦꓬꓼ ꓗꓴ ꓞꓲ ꓗꓸ ꓡꓯ ꓗꓸ ꓜꓲ ꓪ ꓥ ꓮ ꓔꓳ ꓐꓬꓱꓽ ꓐꓯ ꓮ ꓛꓬ ꓔ ꓟ ꓥ ꓑꓰꓸ ꓢꓯꓼ ꓥꓳ ꓟ ꓮ ꓪ ꓦꓶ ꓮ ꓔꓳ ꓐꓬꓱꓽ ꓐꓯ ꓕꓲ ꓗꓴꓷꓼ ꓡꓰ ꓙꓳ꓿ ꓖꓶ ꓡꓰ ꓐꓯ ꓥ ꓠꓽ ꓗꓷ ꓚꓬꓴ ꓚꓬꓴ ꓟ ꓓ ꓥ ꓬꓰ ꓓꓯ ꓬꓰ ꓦꓶ ꓚꓬꓴ ꓥꓪ ꓬꓰ ꓚꓬ ꓔꓲ ꓥ ꓥ ꓠꓴ ꓦꓶ ꓚꓬꓴ ꓥꓪ꓿ ꓖꓶ ꓡꓰ ꓠꓬ ꓬꓰ ꓡꓰ ꓑꓰꓹ ꓝꓲ ꓠꓬꓲ ꓟꓳꓻ ꓙꓱ ꓠꓬꓲ ꓤ ꓛꓲ ꓞꓳ ꓖ ꓧꓳ ꓥ ꓪꓴ-ꓢ ꓢ ꓟꓳ ꓪꓴ-ꓬꓳ-ꓢꓯꓼ ꓡꓰ ꓪꓴ-ꓡꓲ-ꓢꓴ ꓫꓵꓽ ꓕꓲ ꓟ ꓚꓲꓸ ꓡꓯ ꓠꓬꓲ ꓪꓴ-ꓬꓳ-ꓢꓯꓼ ꓟ ꓫꓵꓽ ꓑ ꓢꓲ ꓟ ꓪꓴꓸ ꓓꓳ ꓡ ꓢꓲ ꓤ ꓛꓲ ꓞꓳ ꓟ ꓔꓲ ꓡ ꓪꓯ ꓖꓶ ꓠꓬ ꓖꓪ ꓢꓯꓹ ꓧꓪ ꓖꓶ ꓡꓰ ꓐꓯ ꓬꓰ ꓪꓴ-ꓢ ꓢ ꓟꓳ ꓐꓯ ꓢ ꓟꓳ ꓟ ꓠꓽ ꓶ ꓪꓴ-ꓬꓳ-ꓢꓯꓼ ꓕꓳ ꓦꓬꓼ ꓓꓵꓽ ꓬꓳ꓿ ꓕꓳ ꓦꓬꓼ ꓓꓵꓽ ꓬꓳ꓿ ꓖꓳ ꓡꓱ ꓥ ꓟꓲ ꓐꓯ ꓠꓲꓹ ꓫꓵ ꓟ ꓠꓬ ꓪꓴ-ꓢ ꓠꓬ ꓠꓬꓲ ꓤ ꓐꓬ ꓕꓲ ꓚ ꓗꓸ ꓠꓯ ꓕꓲ ꓚ ꓥ ꓣꓳ ꓤꓲ ꓦꓬꓼ ꓠꓬꓲ ꓗꓪ ꓕꓲ ꓖ ꓧꓪ ꓜꓳꓽ ꓗꓪ ꓥꓳ ꓕꓲ ꓔꓳ ꓔꓬ ꓢꓴ ꓔꓯ ꓥ ꓡꓱ ꓟꓲ ꓟꓯꓸ ꓢ ꓙꓰ ꓐꓯ ꓠꓬꓲ ꓟꓽ-ꓡꓲ-ꓫꓬ ꓙꓰ ꓟꓽ-ꓡꓲ-ꓫꓬ ꓟ ꓟꓯꓸ ꓖ ꓔꓷꓹ ꓟ ꓠꓻ ꓔꓷꓹ ꓗꓳ ꓡ ꓢꓴ ꓟꓬ ꓜꓳꓽ ꓥ ꓕꓲ ꓐꓱ ꓐꓯ ꓥꓪ ꓥ ꓖ ꓮ-ꓟꓷ-ꓣꓲ-ꓗ ꓑꓱ ꓡ ꓧꓶ ꓢ ꓙꓰ ꓟ ꓥ ꓬꓲ ꓪꓴꓸ ꓕꓯ ꓐꓯ ꓥꓪ ꓥ ꓬꓲ ꓪꓴꓸ ꓕꓯ ꓗꓷ ꓡꓰ ꓠꓬ ꓣꓳ ꓠꓬ ꓪꓴ-ꓢ ꓐꓰ ꓙꓲ ꓶ ꓕꓯ ꓪꓴ-ꓢ ꓐꓰ ꓡꓰ ꓪꓴ-ꓢ ꓡꓯ ꓡꓰ ꓥꓳ ꓡꓳꓸ ꓗꓷ ꓔꓯ ꓮꓽ ꓙꓵ ꓢ ꓙꓵ ꓓꓴ ꓮꓽ ꓙꓵ ꓠꓬ ꓟꓶꓽ ꓡꓰ ꓮꓽ ꓙꓵ ꓠꓬꓲ ꓮꓽ ꓙꓵ ꓢꓴ ꓪꓽ ꓧꓶ ꓪꓽ ꓡꓰ ꓓꓻ ꓟ ꓥ ꓑꓬꓱꓽ ꓑꓬꓱꓽ ꓫꓵꓽ ꓫꓵꓽ ꓓꓻ ꓟ ꓠꓴ ꓓꓻ ꓠꓬꓲ ꓟꓽ ꓥ ꓠꓬꓲ ꓠꓴ ꓓꓻ ꓫꓵꓽ ꓕꓲ ꓣꓳ ꓟ ꓔꓯ ꓕꓲ ꓔꓳ ꓓꓻ ꓟ ꓡꓰ ꓓꓻ ꓣꓳ ꓢꓰ ꓕꓲ ꓣꓳ ꓟ ꓔꓯ ꓠꓬꓲ ꓓꓻ ꓒ ꓓꓻ ꓟ ꓟꓽ ꓔꓯ ꓪꓴ-ꓢ ꓡꓰ ꓜꓳ ꓝꓲ ꓟ ꓑꓶꓸ ꓓꓴ ꓠꓴ ꓜꓳ꓾ ꓪꓴ-ꓢ ꓡꓰ ꓪ ꓜꓽ ꓝꓲ ꓟ ꓑꓶꓸ ꓓꓴ ꓠꓴ ꓪ ꓜꓽ ꓫꓵ ꓘꓶꓽ ꓘꓹ ꓓꓴ ꓕꓲ ꓟꓹ ꓟꓽ ꓜꓳ꓿ ꓥꓪ ꓥ ꓖꓪ ꓑꓶꓸ ꓓꓴ ꓠꓬꓲ ꓥ ꓖꓳ ꓡꓱ ꓓꓴ ꓥ ꓟꓲ ꓥꓪ ꓠꓬ ꓫꓸ ꓖꓶ ꓠꓲꓹ ꓫꓵ ꓟ ꓠꓬ ꓕꓲ ꓔꓳ ꓪ ꓔꓬ ꓟ ꓬꓲꓼ ꓤ ꓠꓬꓲ ꓤ ꓐꓴ ꓥ ꓢ ꓙꓵ ꓟꓶ ꓙꓵ ꓓꓴ ꓔꓳꓹ ꓜꓳꓽ ꓡ ꓕꓯ ꓠꓬ ꓡꓯꓸ ꓫꓳꓸ ꓮ ꓫꓳꓸ ꓑꓰ ꓐꓴ ꓟꓽ ꓧꓳ ꓐꓴ ကျေးဇူးတော်ကို ချီးမွမ်းဖို့ ဖြစ်တယ်။ ꓝꓲ ꓓꓴ ꓒꓳ-ꓡꓳ ꓠꓬ ꓡꓰ ꓐꓯ ꓐꓯ ꓠꓬ ꓬꓲ ꓔꓳꓹ ꓜꓳꓽ ꓡ ꓟ ꓶꓻ ꓠꓬ ꓢ ꓙꓵ ꓟ ꓠꓬ ꓐꓯ ꓖꓴ ꓟꓽ ꓓꓳ꓿ ꓖꓳ ꓡꓱ ꓥ ꓟꓲ ꓬꓲ ꓠꓬ ꓢ ꓙꓵ ꓟꓶ ꓙꓵ ꓓꓴ ꓕꓽ ꓖꓶ ꓡ ꓐꓰ ꓬꓲ ꓪꓴ-ꓢ ꓔꓯ ꓟꓽ ꓓꓰꓽ ꓪ꓿ ꓮ ꓡꓲ ꓓꓰꓽ ꓐꓯ ꓠꓬ ꓶꓻ ꓔꓯ ꓟꓯꓼ ꓘꓴ ꓠꓹ ꓟ ꓐꓴ ꓫꓬꓼ ꓪ ꓖꓶ ꓡꓯ ꓐꓯ ꓪ꓿ ꓖꓳ ꓑꓳꓸ ꓓꓴ ꓠꓬꓲ ꓠꓬꓲ ꓣꓳ ꓤꓲ ꓦꓬꓼ ꓠꓬꓲ ꓗꓪ ꓥ ꓟꓲ ꓥꓪ ꓟꓲ ꓕꓲ ꓞꓲ ꓕꓲ ꓔꓯ ꓬꓲ ꓔꓯ ꓡ ꓪꓴ-ꓢ ꓔꓯ ꓙꓽ ꓜꓲꓼ ꓟꓶ ꓟ ꓕꓲ ꓟ ꓟ ꓪꓴ-ꓢ ꓠꓬ ꓠꓴ ꓔꓯ ꓶꓻ ꓕꓲ ꓟ ꓖꓶ ꓡ ꓪ ꓐꓯ ꓠꓬ ꓶꓻ ꓟ ꓡꓲ ꓪ ꓐꓯ ꓡꓳ ꓡꓰ ꓠꓹ ꓟ ꓐꓱ ꓪ ꓮ ꓘꓹ ꓟ ꓟꓲ ꓫꓬꓹ ꓙꓽ ꓖꓶ ꓔ ꓐꓯ ꓟ ꓫꓬꓹ ꓖꓶ ꓠꓲꓹ ꓫꓵ꓿ ꓠꓬꓲꓸ ꓠꓬꓲ ꓠꓴ ꓣꓳ ꓒꓴ ꓝꓲ ꓪꓴꓽ ꓥ ꓒꓴ ꓝꓲ ꓪꓴꓽ ꓦꓶ ꓟ ꓟꓽ ꓡ ꓟꓽ ꓦ ꓦ ꓟ ꓗ ꓢ ꓟ ꓟꓽ ꓡ ꓪꓰ ꓦ ꓗꓸ ꓠꓲꓹ ꓫꓵ ꓖꓶ ꓪ ꓡ ꓟꓽ ꓡ ꓖꓶ ꓥ ꓠꓬꓲ ꓠꓴ ꓠꓬꓲ ꓟ ꓢ ꓓꓴ ꓟꓽ ꓥ ꓪ꓿ ꓮ ꓓꓯ ꓡꓯ ꓟꓽ ꓡ ꓐꓴ ꓗꓪ ꓟꓽ ꓡ ꓐꓴ ꓗꓪ ꓐꓯ ꓟꓽ ꓡꓳ꓿ ꓠꓬ ꓟꓽ ꓡ ꓐꓴ ꓗꓪ ꓐꓯ ꓐꓯ ꓮ ꓓꓯ ꓟꓽ ꓑ ꓙꓽ ꓡꓰ ꓟꓽ ꓡꓳ꓿ ꓥ ꓮ ꓡꓲ ꓐꓯ ꓪ ꓐꓯ ဒီခုချိန်တော့ ဒီလိုလေး ဖြစ်တဲ့အတွက် ခဏနေတော့ အများကြီးလာမှာ။ ꓦꓯ꓿ ꓠꓴ ꓠꓬꓲ ꓟ ꓗꓪ ꓝꓲ ꓠꓸ ꓧꓪ ꓐꓯ ꓖꓶ ꓕꓯ ꓠꓬ ꓮ ꓧꓪ ꓝꓸ ꓐꓯ ꓠꓴ ꓚꓳꓹ ꓝꓲ ꓡꓰ ꓐꓲ ꓡꓳ ꓖꓶ ꓟ ꓫꓬ ꓔ ꓢꓰ ꓪ ꓫꓵ ꓗꓪ ꓠꓬꓲ꓿ ꓮ ꓡꓲ ꓗꓹ ꓐꓯ ꓠꓴ ꓠꓬ ꓶꓼ ꓤ ꓫꓱꓹ ꓤ ꓔꓯ ꓘꓴ ꓔꓯ ꓐꓳ ꓓꓴ ꓬꓰ ꓡ ꓫꓵ ꓥꓯ꓿ ꓖꓳ ꓟ ꓑꓳꓸ ꓓꓴ ꓠꓬꓲ ꓫꓸ ꓖꓶ ꓠꓲꓹ ꓫꓵ ꓟ ꓠꓬ ꓠꓲꓹ ꓢ ꓟꓬ ꓢ ꓓꓴ ꓔꓳꓹ ꓜꓲꓼ ꓔꓯ ꓕꓯ ꓥ ꓟꓲ ꓠꓲꓹ ꓢ ꓫꓸ ꓐ ꓪꓽ ꓣꓳ ꓓꓴ ꓟ ꓥ ꓐꓰ ꓐꓯ ꓠꓲꓹ ꓫꓵ ꓘꓶꓽ ꓟ ꓠꓬ ꓪꓽ ꓮꓸ ꓫꓵ ꓔꓯ ꓐꓯ ꓖꓶ ꓠꓲꓹ ꓫꓵ ꓐꓯ ꓠꓬ ꓠꓴ ꓠꓲꓹ ꓟ ꓢ ꓔꓬ ꓕꓯ ꓠꓴ ꓥꓴ ꓔꓬ ꓕꓯ ꓪꓽ ꓢꓲ ꓔꓯ ꓕꓸ ꓐꓯ ꓖꓶ ꓪꓽ ꓪꓴ-ꓢ ꓡꓯꓸ ꓡꓰ ꓐꓯ ꓖꓶ꓿ ꓪꓴ-ꓢ ꓠꓬ ꓠꓴ ꓔꓯ ꓠ ꓠꓹ ꓖꓶ ꓠꓹ ꓟ ꓐꓱ ꓶ 100% 24 hours ready. ꓠꓴ ꓥ ꓪꓰ ꓠꓬꓲ ꓠꓴ ꓡꓰ ꓕꓯ ꓡꓯ ꓕꓱ ꓪꓰ ꓥꓪ ꓡꓳ ꓠꓯ ꓐꓯ ꓠꓲꓹ ꓫꓵ ꓪꓰ ꓮ ꓐꓯ ꓟ ꓢꓲ ꓟ ꓪ ꓡꓰ ꓐꓯ ꓟ ꓠꓲꓹ ꓫꓵ ꓔꓯ ꓮ ꓫꓬ ꓬꓲ ꓟ ꓠꓯ ꓠꓬꓲ ꓳ ꓒꓴ ꓐꓯ ꓠꓬꓲ ꓙ ꓡ ꓥꓪ ꓫꓸ ꓖꓶ ꓠꓲꓹ ꓫꓵ ꓟ ꓥ꓿ ꓗꓪ ꓑꓳꓸ ꓓꓴ ꓠꓬꓲ ꓟꓴ ꓖꓪ ꓕꓲ ꓚꓱꓹ ꓙꓳ ꓡ꓿ ꓟꓴ ꓖꓪ ꓟ ꓟꓴ ꓖꓪ ꓡꓶ ꓢꓴ ꓡꓰ ꓡ ꓡꓶ ꓗꓪ ꓬꓰ-ꓢꓴ ꓔꓯ ꓐꓯ ꓖꓶ꓾ ꓬꓰ-ꓢꓴ ꓔꓯ ꓐꓯ ꓖꓶ꓿ ꓮ ꓗꓷ ꓬꓰ-ꓢꓴ ꓠꓬꓲ ꓠꓸ ꓠꓬ ꓗꓪ ꓬꓰ-ꓢꓴ ꓔꓯ ꓐꓯ ꓖꓶ꓾ ꓬꓰ-ꓢꓴ ꓔꓯ ꓐꓯ ꓖꓶ꓿ ꓮ ꓠꓽ ꓡꓳꓹ ꓓ ꓕꓯ ꓠꓲ ꓟ ꓢꓳ ꓡꓯ ꓘꓹ ꓚꓬ ꓡꓳ ꓔꓲ ꓥ ꓑꓱ ꓔꓴ ꓥ ꓦ ꓦ ꓟꓳ ꓟꓳ ꓙꓰ ꓔꓬ ꓥ꓿ ꓖꓶ ꓡꓰ ꓠꓬ ꓥ ꓟ ꓟꓴ ꓖꓪ ꓕꓳ ꓶ ꓐꓳ ꓢꓴ ꓥ ꓢ ꓡꓯ ꓢꓯꓼ ꓗ 25 ခုမြောက်သောစာ ꓠꓽ 8:25 ꓟ ꓐ ꓔꓳ ꓡꓰ ꓢꓲ ဘုရားသခင်ကတဲ့ ကျွန်တော်တို့လမ်းခရီးကို သွန်သင်နေတဲ့ ဘုရားဖြစ်တယ်။ ꓗꓪ ꓑꓳꓸ ꓓꓴ ꓠꓴ ꓔꓯ ꓮ ꓢꓴ ꓔꓯ ꓐꓯ ꓟ ꓫꓱ ꓫꓱ ꓥ ꓬꓲ-ꓢꓷ-ꓡꓰ ꓡ ꓞꓳ ꓐꓴ ꓔꓯ ꓖꓴ ꓢꓲ ꓔ ꓡꓳ ကျွန်တော်တို့ကို စစ်နေတာ ဟုတ်တယ်။ ꓥ ꓢꓴ ꓔꓯ ꓟꓸ ꓖꓴ ꓑꓱ ꓖꓴ ꓔꓯ ꓟ ꓥ ꓫꓱ ꓠꓴ ꓢ ꓙꓲ ꓟꓶ ꓙꓲ ꓓꓴ ꓮ ꓗꓸ ꓔꓳ ꓜꓲ ꓡ ꓐꓰ ꓠꓬ ꓖꓳ ꓟꓲ ꓕꓯ ꓫꓵ ꓗꓪ ꓠꓴ ꓟꓳꓻ ꓪ ꓟ ꓫꓵ ꓘꓳ ꓠꓬ ꓢꓴ ꓕꓲ ꓫꓵ ꓪꓯ ꓠꓴ ꓕꓲ ꓘꓳ ꓣꓴ ꓠ ꓗꓹ ꓗꓪ ꓑꓳꓸ ꓓꓴ ꓠꓬꓲ ꓥ ꓪꓴ-ꓢ ꓮꓽ ꓙꓵ ꓔꓯ ꓪꓴ-ꓢ ꓔꓯ ꓐꓯ ꓟꓸ ꓖꓶ ꓖꓳ ꓐꓯ ꓕꓲ ꓠꓬ ꓢ ꓟꓳ ꓗꓷ ꓕꓯ ꓠꓬ ꓔꓲ ꓬꓲ ꓓꓳ ꓘꓹ ꓗ ꓔꓴ ꓘꓹ ꓑꓬꓱ ꓓꓳ ꓡꓰ ꓗꓪ ꓑꓳꓸ ꓓꓴ ꓠꓬꓲ ꓥ ကျွန်တော်တို့ဘဝမှာ ဘယ်လောက်ပဲ ခါးနေပါစေ ꓣꓳ ꓬꓲ ꓜꓲ ꓦꓯꓸ ꓠꓬꓲ ꓗꓪ ꓮ ꓗꓸ ꓞꓲ ꓘꓪ ꓓꓴ ꓥ ꓟꓲ ꓪꓴ-ꓢ ꓔꓯ ꓢ ꓟꓳ ꓪ ꓪ ꓬꓲ ꓛꓲ ꓡꓯ ꓧꓪ ꓔꓯ ꓕꓲ ꓤꓶ ꓕꓲ ꓤꓶ ꓕꓲ ꓤꓶ ꓕꓲ ꓠꓬꓲ ꓡꓯ ꓗꓹ ꓛꓲ ꓔꓯ ꓢꓴ ꓕꓲ ꓤꓶ ꓣꓳ ꓟꓲ ꓠꓯ ꓗꓪ ꓕꓲ ꓠꓬꓲ ꓡꓯ ꓟꓽ ꓕꓯ ꓫꓵ ꓡ ꓞꓳ ꓧꓶꓸ ꓔꓯ ꓗꓹ ꓛꓲ ꓔꓯ ꓢꓴ ꓟ ꓞꓳ ꓪꓴꓸ ꓥ ꓡꓯ꓿ ꓐꓯ ꓠꓲꓹ ꓫꓵ ꓟ ꓠꓬ ꓠꓬꓲ ꓢ ꓟꓬ ꓢ ꓓꓴ ꓐꓯ ꓠꓬ ꓘꓹ ꓔꓲ ꓡꓯ ꓬꓰ ꓜꓳꓽ ꓜꓳꓽ ꓪ ꓥꓳ ꓪ꓿ ꓮ ꓕꓯ ꓥ ꓟꓲ ꓛꓲˍ ꓟ ꓡꓰ ꓪ ꓙꓽ ꓟꓽ ꓓ꓾ ꓛꓲˍ ꓟ ꓡꓰ ꓤ ꓐꓹ ꓣꓳ ꓧꓪꓽ ꓖꓳ ꓓꓱ ꓡꓳꓸ ꓠꓬꓲ ꓢꓲ ꓛꓳ ꓔꓱꓹ ꓛꓳ ꓐꓲ ꓡꓰ ꓖꓳ꓿ ꓖꓳ ꓡꓱ ꓥ ꓟꓲ ꓣꓳ ꓧꓪꓽ ꓖꓳ ꓓꓱ ꓗꓪ ꓥ ꓟꓲ ꓧꓪꓽˍ ꓟ ꓟꓲ ꓜꓽ ꓪ ꓫꓵ꓿ ꓧꓪꓽˍ ꓟ ꓟꓲ ꓦꓶ ꓮ ꓟꓶ ꓝꓲ ꓪ ꓝꓲ ꓗꓷ ꓜꓽ ꓢꓳ ꓡ ꓪ ꓠꓬꓲ ꓢ ꓖꓶ ꓟꓳꓼ ꓡ ꓦꓲ ꓠꓬꓲ ꓐꓯ ꓐꓯ ꓠꓬ ꓜꓽ ꓪ ꓐꓯ ꓥ ꓠꓴ ꓠꓽ ꓟꓽ ꓐꓯ ꓠꓯꓹ ꓬꓲ ꓔꓯ ꓐꓯ ꓪ ꓡꓯ ꓧꓪ ꓥ ꓥ ꓠꓴ ꓗ-ꓡꓲ-ꓩꓴ-ꓠꓲ-ꓬ ꓟꓸ ꓟ ꓬꓹ ꓟꓲ ꓠꓽ ꓐꓯ ꓟꓽ ꓟꓽ ꓙꓳ ꓥ꓿ ꓮ ꓔꓯ ꓜꓽ ꓐꓯ ꓫꓵꓽ ꓗꓹ ꓓꓳ꓿ ꓮ ꓔꓯ ꓜꓽ ꓐꓯ ꓫꓵꓽ ꓗꓹ ꓓꓳ꓿ ꓮ ꓡꓲ ꓗꓹ ꓐꓯ ꓫꓵꓽ ꓛꓲ ꓪ ꓬꓰ ꓥ꓿ ꓖꓶ ꓡꓰ ꓠꓬ ꓜꓽ ꓠꓬ ꓗꓷ ꓜꓽ ꓢꓲ ꓥ ꓟ ꓦꓳ ꓟ ꓥ ꓔꓬ ꓟ ꓓ꓿ ꓮ ꓐꓯ ꓜꓽ ꓜꓽ ꓐꓯ ꓗꓹ ꓓꓳ ꓥ꓿ ꓖꓶ ꓠꓬ ꓥ ꓪꓴ-ꓢ ꓡꓰ ꓣꓳ ꓖꓳ ꓟ ꓡꓰ ꓐꓰ ꓥꓳ ꓣꓳ ꓧꓪꓽ ꓖꓳ ꓓꓱ ꓠꓯꓸ ꓗꓪ ꓠꓬ ꓛꓲˍ ꓟ ꓟꓲ ꓞꓹ꓾ ꓐꓬ ꓟ ꓟꓲ ꓞꓹ꓾ ꓚꓱꓹ ꓟ ꓟꓲ ꓞꓹ꓾ ꓘꓪꓽˍ ꓟ ꓟꓲ ꓞꓹ ꓔꓯ ꓟ ꓐꓯ ꓠꓲꓹ ꓫꓵ꓿ ꓘꓪꓽ ꓓꓳ ꓔꓳꓹ ꓜꓳꓽ ꓡ ꓕꓯ ꓥ ꓟꓲ ꓠꓴ ꓠꓬ ꓡꓯꓸ ꓫꓳꓸ ꓕꓳ ꓟꓽ ꓧꓳ ꓪꓴ ꓥ ꓚꓬ ꓓꓳ ꓐꓯ ꓥ꓿ ꓕꓱ ꓟ ꓥꓪ ꓓꓳ ꓥꓪ ꓗꓷ ꓘꓳ ꓤ ꓥꓪ ꓥ꓾ ꓥꓪ ꓗ-ꓡꓲ-ꓩꓴ-ꓠꓲ-ꓬ ꓒ ꓑꓳ ꓡ ꓕꓯ ꓥ ꓠꓬꓲ ꓟ ꓢ ꓟ ꓥꓪ ꓤ ꓟ ꓥ꓿ ꓠꓽ ꓔꓲ ꓟꓰ ꓢ ꓪꓯ ꓥꓪ ꓠꓬ ꓡꓳꓸ ꓚꓬ ꓠꓽ ꓪ ꓝꓸ ꓢꓲ ꓢꓲ ꓐꓯ ꓡ ꓦꓴ ꓐꓯ ꓥ ꓥ꓿ ꓟꓲ ꓠꓯ ꓤ ꓗꓪ ꓡ ꓞꓳ ꓣꓱꓽ ꓟ ꓡꓳꓸ ꓔ ꓠꓬ ꓡꓳꓸ ꓡꓰ ꓥꓪ ꓠꓬ ꓡꓳꓸ ꓔ ꓥ ꓥ꓿ ꓖꓳ ꓮ ꓗꓷ ꓖꓳ ꓫꓵ ꓪꓴꓽ ꓧꓶ ꓪꓴꓽ ꓧꓶ ꓦꓬꓼ ꓬꓲ ꓙꓰ ꓠꓹ ꓟ ꓐꓱ ꓢ ꓫꓬꓹ ꓗꓴ ꓦꓬꓼ ꓥꓪ ꓞꓲ ꓧꓪ ꓢꓲ ꓓꓵꓽ ꓙ ꓪꓳ꓿ ꓬꓲ ꓙꓰ ꓠꓹ ꓟ ꓐꓱ ꓮ ꓕꓯ ꓦꓶ ꓓꓵꓽ ꓙ ꓮ ꓡꓲ ꓐꓯ ꓪ ꓮ ꓒ ꓒ ꓗ ꓟꓽ ꓒꓲ ꓣꓳ ꓠꓯ ꓐꓳ ꓪ ꓟ ꓮ ꓔꓯ ꓫꓵꓽ ꓬꓰ ꓕꓯ ꓘꓹ ꓟ ꓕꓲ ꓖ ꓕꓲ ꓧꓪ ꓶꓻ ꓦ ꓡꓲ ꓫꓵ ꓟꓲ ꓟꓴ ꓘꓳ ꓗꓸ ꓐꓯ ꓔꓯ ꓗ ꓧꓪ ꓐꓯ ꓠꓬ ꓥꓪ ꓠꓬ ꓥ ꓠꓬꓲ ꓟ ꓢ ꓐꓯ ꓪꓴꓸ ꓕ ꓐꓲ ꓢꓲ ꓔ ꓠꓯ ꓪꓽ ꓘꓴ ꓥꓪ ꓦꓶ ꓪꓴ-ꓢ ꓟꓲ ꓠꓱ ꓪꓰ ꓮ-ꓟꓷ-ꓣꓲ-ꓗ ꓠꓬꓲ ꓣꓳ ꓧꓪ ꓒꓴ ꓗꓳ-ꓣꓲ-ꓬ ꓒ ꓕꓲ ꓣꓳ ꓬꓰ ꓡꓲ ꓣꓳ ꓕꓲ ꓦꓲ ꓔꓯ ꓙ ꓮ ꓢꓲ ꓑꓬ ꓡ ꓕꓲ ꓘꓶꓸ ꓠꓽ ꓠꓬꓲ ꓡꓳ ꓦ ꓐ ꓡꓲ ꓟ ꓔ ꓔꓬ ꓟ ꓮ ꓐꓯ ꓥꓪ ꓥꓪ ꓡ ꓪꓯ ꓥꓪ ꓮ ꓟꓬ ꓧꓪ ꓥꓪ ꓐꓹ ꓐ ꓪꓴ-ꓢ ꓥꓪ ꓡꓯ ꓮ ꓡꓲ ꓗꓹ ꓠꓬꓲ ꓕꓲ ꓮ-ꓟꓷ-ꓣꓲ-ꓗ ꓪ ꓢꓴ ꓐꓯ ꓜꓽ ꓓꓴ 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 ꓑꓳꓹ ꓟꓬ ꓓꓯ ꓓꓴ ꓓꓰ ꓬꓰ ꓗꓹ ꓗꓷ ꓠꓯ ꓥ ꓐꓯ ꓥꓪ ꓮ ꓬꓰ ꓩꓴ ꓜꓽ ꓓꓰ ꓪ ꓡꓰ ꓗ ꓥꓪ ꓪꓴ-ꓢ ꓠ ꓠꓬ ꓥꓪ ꓪꓴ-ꓢ ꓠꓴ ꓠꓲꓹ ꓟꓽ ꓫꓵ ꓥ ꓥꓪ ꓠ ꓠꓹ ꓟꓽ ꓘꓳ ꓥ꓿ ꓮ ꓟꓶ ꓞꓳ ꓕꓳ ꓡ ꓢꓴ ꓡ ꓢꓴ ꓕꓱ ꓡ ꓡ ꓢ ꓢ ꓓꓳ ꓫꓬ ꓕꓱ ꓡ ꓜꓽ ꓕꓱ ꓧꓪ ꓜꓽ ꓢ ꓐꓯ ꓢ ꓢ ꓐꓯ ꓜꓽ ꓥ ꓫꓬ ꓜꓳ ꓠꓹ ꓟ ꓗꓷ ꓬꓰ ꓚꓬ ꓖꓶ ꓡꓰ ꓠꓬ ꓣꓳ ꓥ ꓧꓪ ꓖꓳ ꓓꓱ ꓠꓯꓸ ꓗꓪ ꓐꓯ ꓠꓲꓹ ꓫꓵˍ ꓟ ꓠꓬ ꓥ꓾ ကျွန်တော်တို့ရဲ့ဘဝမှာ ခက်ခဲမှုစုံစမ်းမှုကြုံတွေ့လာတဲ့အခါမှာ ဝိညာဉ်ရေးအရတစ်ဆင့်တိုးတက်ဖို့ ဘုရားသခင်သင့်ကိုဆန်းစစ်နေတာ ဟုတ်တယ် ꓐꓯ ꓟ ꓔꓯ ꓫꓸ ꓖꓶ ꓠꓲꓹ ꓫꓵˍ ꓟ ꓥ ꓡꓳ ꓐꓯ ꓥ꓿ ꓖꓶ ꓡꓰ ꓠꓬ ꓪꓽ ꓢ ꓘꓶꓽ ꓘꓶꓽ ꓗꓪ ꓠꓬ ꓮꓸ ꓫꓵ ꓫꓸ ꓖꓶ ꓠꓲꓹ ꓫꓵˍ ꓐꓯ ꓠꓬ နာကျင်ကြေကွဲမှု ꓠꓴ ꓠꓲꓹ ꓢ ꓟꓬ ꓢ ꓓꓴ ꓔꓳꓹ ꓜꓳꓽ ꓔꓬ ꓟ ꓗꓪ ꓐꓰ ꓗꓹ ꓛꓲ ꓓꓴ ꓔꓯ ꓮ ꓡꓲ ꓧꓪ ꓠ ꓗꓹ ꓥ꓿ ꓬꓲ-ꓢꓷ-ꓡꓰ ꓡ ꓞꓳ ꓐꓴ ꓔꓯ ꓬꓲ ꓪꓽ ꓡꓯ ꓡꓳ ꓠꓬꓲ ꓬꓲ ꓪꓽ ꓕꓲ ꓤꓶ ꓡꓱ ꓗꓪ ꓖꓪ ꓙ ꓖꓳ ꓫꓱꓽ ꓢ ꓠꓬꓲ ꓫꓱꓽ ꓬꓲ ꓙ ꓟꓳ ꓪ꓿ ꓕꓯ ꓬꓰ ꓔꓯ ꓔ ꓔꓯ ꓬꓰ ꓕꓯ ꓥꓳ ꓔꓯ ꓐꓯ ꓫꓱꓽ ꓠꓹ ꓟꓲ ꓞꓳ ꓒ ꓥꓳ ꓔꓯ ꓐꓯ ꓘꓹ ꓥ ꓢꓯꓼ ꓥ꓿ ꓟꓽ ꓟꓳ ꓖꓶ ꓠꓬ ꓬꓲ ꓙ ꓖꓳ ꓓꓳ ꓟꓽ ꓠ ꓗꓷ ꓢ ꓙꓳ꓿ ꓖꓳ ꓡꓱ ꓕꓯ ꓠꓬ ꓣꓳ ꓟꓳ-ꓫꓲ ꓠꓬ ꓪꓴ-ꓢ ꓔꓯ ꓐꓯ ꓶ ꓕꓯ ꓠꓬ ꓮꓸ ꓫꓵ ꓐꓯ ꓬꓲ ꓠꓬ ꓢꓲ ꓜꓲ ꓕꓲ ꓝꓲ ꓔꓯ ꓟꓳꓻ꓿ ꓢꓲ ꓜꓲ ꓕꓲ ꓝꓲ ꓔꓯ ꓟꓳꓻ ꓕꓯ ꓠꓬ ꓢꓲ ꓜꓲ ꓕꓲ ꓝꓲ ꓔꓯ ꓘꓶꓻ ꓢꓲ ꓠꓬꓲ ꓢꓳꓸ ꓓꓯ ꓘꓪ ꓟ ꓬꓲ ꓙ ꓗꓪ ꓶꓻ ꓧꓳꓽ ꓗꓷ ꓩꓴ ꓕꓯ ꓠꓬ ꓬꓲ ꓙ ꓠꓬ ꓛꓲ ꓡ꓿ ꓠꓬꓲꓸ ꓠꓬꓲ ꓥꓪ ꓕꓲ ꓢꓲ ꓜꓲ ꓔꓯ ꓮꓸ ꓫꓵ ꓔꓯ ꓔ ꓠꓲꓹ ꓫꓵˍ ꓐꓰ ꓠꓬ ꓢꓲ ꓒꓽ ꓬꓰ-ꓢꓴ ꓔꓯ ꓔꓯ ꓠꓲꓹ ꓫꓵˍ꓿ ꓢꓲ ꓒꓽ ꓬꓰ-ꓢꓴ ꓔꓯ ꓠꓬꓲꓸ ꓠꓬꓲ ꓣꓳ ꓤꓲ ꓦꓯꓸ ꓠꓬꓲ ꓗꓪ ꓠꓬꓲꓸ ꓟ ꓘꓪ ꓗꓷ ꓡ ꓠꓸ ꓦꓪ ꓕꓽ ꓗꓷ ꓡ ꓥ꓿ ꓠꓸ ꓦꓪ ꓗꓷ ꓡ ꓟ ꓣꓱꓽ ꓟꓸ ꓠ ꓠꓬꓲ ꓮ ꓕꓯ ꓦꓶ ꓪꓴ-ꓢ ꓪꓴ-ꓢ ꓤ ꓐꓯ ꓔꓯ ꓠꓸ ꓦꓪ ꓟꓽ ꓓꓯ꓿ ꓠꓸ ꓦꓪ ꓐꓯ ꓔꓯ ꓢꓲ ꓡꓰ ꓥꓳ ꓠꓽ ꓦꓬꓼ ꓠꓬ ꓪꓽ ꓟ ꓘꓳ ꓡ ꓢꓴ ꓠꓬꓲꓸ ꓠꓬꓲ ꓟ ꓘꓪ ꓪꓴ-ꓢ ꓟꓽ ꓓꓯ꓿ ꓠꓬꓲꓸ ꓟ ꓠꓯꓸꓼ ꓗꓪ ꓪꓴ-ꓢ ꓓꓻ ꓢꓴ ꓕꓲ ꓜꓴ ꓥꓳ ꓐꓯ ꓠꓬ ꓠꓬꓲꓸ ꓟ ꓗꓪ ꓞꓳ ꓡꓱ ꓞꓳ ꓡ ꓟ ꓠꓽ ꓦꓬꓼ ꓠꓬꓲ ꓐꓴ ꓡ ꓪꓽ ꓘꓳ ꓬꓲ ꓢꓲ ꓟ ꓔꓬ ꓟ ꓓꓳ꓿ ꓬꓲ ꓟ ꓠꓸ ꓦꓪ ꓘꓪ ꓡꓰ ꓟꓯꓼ ꓡ ꓐꓯ ꓒꓴ ꓞꓲ ꓡꓰ ꓙꓰ ꓥꓪ ꓒꓴ ꓥ꓿ ꓣꓳ ꓠꓬ ꓢꓲ ꓡ ꓠ ꓗꓹ ꓟ ꓠꓬ ꓟꓲ ꓠꓯ ꓗꓪ ꓫꓸ ꓔꓯ ꓟ ꓠꓬ ꓟꓲ ꓠꓯ ꓐꓱ ꓥꓪ ꓠꓴ ꓠꓬ ꓖꓳ ꓟꓴ ꓗꓪ ꓐꓱ ꓫꓸ ꓔꓯ ꓟ ꓐꓯ ꓟ ꓠꓴ ꓢꓲ ꓡ ꓠ ꓗꓹ꓿ ꓔꓲ ꓓꓰ ꓗꓹ ꓗꓷ ꓥ ꓡꓴ ꓢꓴ ꓔꓲ ꓔꓲ ꓬꓰ ꓟꓲ ꓠꓯ ꓗꓪ ꓡ ꓞꓳ ꓥ ꓟ ꓐꓯ ꓬꓲ ꓕꓲ ꓡꓰ ꓡꓰ ꓢꓲ ꓡ ꓐꓯ ꓟꓲ ꓠꓯ ꓟ ꓗꓹ ꓛꓲ ꓓꓴ ꓟꓲ ꓠꓯ ꓒꓴ ꓟꓲ ꓠꓯ ꓫꓵ ꓓꓵ ꓟ ꓚꓰ ꓔꓳ ꓠꓳ ꓠꓯ ꓪꓽ ꓘꓳ ꓦꓬꓼ ꓗꓷ ꓐꓯ ꓕꓲ ꓒꓯꓹ ꓔ ꓔꓲ ꓥ ꓢꓴ ꓢ ꓬꓰ ꓟꓲ ꓠꓬ ꓔꓲ ꓠꓬ ꓟꓴ ꓗꓪ ꓗꓴꓷꓼ ꓐꓱ ꓐꓯ ꓠꓴ ꓟ ꓫꓵꓻ ꓘꓴ ꓘꓴ ꓟꓳꓻ ꓠꓲꓹ ꓫꓵ ꓠꓬ ꓞꓳ ꓔꓳ ꓮ ꓟꓬ ꓓꓳ ꓕꓲ ꓗꓹ ꓕꓲ ꓧꓪ ꓣꓱꓽ ꓛꓬ ꓟꓽ ꓔꓪ ꓔꓯ ꓡꓯ ꓥ ꓣꓱꓽ ꓛꓬ ꓟꓽ ꓔꓪ ꓔꓯ ꓡꓯ ꓣꓳ ꓔꓶ ꓙꓱ ꓞꓳ ꓡꓰ ꓗꓴꓷꓼ ꓥ ꓠꓴ ꓬꓰ ꓗꓪ ꓮꓽ ꓓꓲ ꓢ ꓘꓳ ꓢꓳ ꓐꓯ ꓮ ꓘꓹ ꓒ ꓕꓲ ꓣꓳ ꓟꓳ ꓮ ꓕꓯ ꓮ ꓢ ꓕꓯ ꓬꓰ ꓥꓪ ꓞꓳ ꓒꓯꓹ ꓐꓯ ꓡ ꓬꓰ ꓖꓪ ꓒ ꓑꓱ ꓡ ꓐꓯ ꓟꓳꓸ ꓦꓲ ꓗ ꓪ ꓜꓽ ꓡꓯ꓾ ꓟꓳꓸ ꓦꓲ ꓗ ꓪ ꓜꓽ ꓐꓯ ꓪꓴꓸ ꓪꓴ-ꓢ ꓥ ꓣꓳ ꓟꓽ ꓢ ꓐꓴ꓿ ꓥ ꓣꓳ ꓣꓳ ꓟꓽ ꓪꓴꓸ ꓐꓯ ꓚꓱꓹ ꓡꓯ ꓐꓯ ꓥꓳ ꓠꓽ꓿ ꓔꓯꓹ ꓙꓰ ꓔꓯꓹ ꓡ ꓢ ꓘꓳꓸ ꓔꓯꓹ ꓐꓯ ꓟꓳꓸ ꓦꓲ ꓗ ꓟꓽ ꓟꓽ ꓜꓽ ꓟꓽ ꓓ ꓗꓷ ꓡꓰꓳ꓿ ꓗꓹ ꓛꓲ ꓢ ꓡꓰ ꓐꓯ ꓬꓰ ꓡꓰ ꓓꓵꓽ ꓙ ꓐꓯ ꓝꓮꓲ ꓝꓲ ꓡꓰ ꓬꓲ ꓙꓰ ꓠꓲꓹ ꓟꓽ ꓫꓵꓽꓳ꓿ ꓪ ꓕ ꓬꓰ ꓖꓳ ꓞꓹ ꓔꓯꓹ ꓢꓲ ꓪꓰ ꓮ ꓡꓲ ꓗꓹ ꓐꓯ ꓮ ꓢꓳ ꓡꓯ ꓐꓯ ꓜꓽ ꓟ ꓡꓰ ꓗꓷ ꓡꓳ꓿ ꓜꓽ ꓟꓲ ꓓꓴ ꓗꓷ ꓡ ꓥꓪ ꓬꓰ ꓖꓳ ꓟ ꓬꓲ ꓦꓲ ꓟꓽ ꓥ ꓡ꓾ ꓬꓲ ꓦꓲ ꓟꓽ ꓪ ꓔ ꓛꓲ ꓡꓰ ꓡ꓿ ꓖꓳ ꓟ ꓡꓰ ꓐꓰ ꓣꓳ ꓤꓲ ꓪꓴ ꓮ ꓙꓵ ꓢꓴ ꓦꓲ ꓠꓬ ꓟꓲ ꓠꓯ ꓗꓪ ꓟꓽ ꓥ꓿ ꓟꓴꓽ ꓗꓪ ꓗꓪ ꓥ ꓫꓵ꓾ ꓟꓴꓽ ꓗꓪ ꓗꓪ ꓟ ꓔꓯ ꓠꓴ ꓬꓰ ꓠꓹ ꓟ ꓐꓱ ꓶ ꓠꓬꓹ ꓐꓰ ꓐꓯ ꓠꓲꓹ ꓫꓵˍ ꓥ꓿ ꓢ ꓙꓱ ꓟꓶ ꓙꓱ ꓓꓴ ꓔꓳꓹ ꓜꓳꓽ ꓡ ꓕꓯ ꓥꓪ ꓠꓬ ꓟꓴꓽ ꓗꓪ ꓗꓪ ꓟ ꓡ ꓞꓳ ꓥ ꓡꓳ ꓐꓯ ꓟ ꓠꓬꓲ ꓟ ꓗꓪ ꓕꓯ ꓗꓷ ꓡ꓿ ꓢꓲ ꓒꓽ ꓬꓰ-ꓢꓴ ꓔꓯ ꓠꓬꓲ ꓟ ꓘꓪ ꓗꓷ ꓡ꓿ ꓮ ꓗꓷ ꓞꓲ ꓢ ꓙꓱ ꓓꓴ ꓥ ꓟꓲ ꓪꓴ-ꓢ ꓡꓯꓸ ꓡꓰ ꓐꓯ ꓶ ꓖꓪ ꓠꓬꓲ ꓟ ꓕꓯ ꓐꓯ ꓶ ꓠꓬꓲ ꓟ ꓟ ꓚꓲ ꓢ ꓫꓬ ꓠꓸ ꓠꓬꓲ ꓔꓴ ꓞꓲ ꓐꓯ ꓬꓰ ꓕꓲ ꓟꓵ ꓡꓱ ꓐꓯ ꓦ ꓠꓬꓲ ꓖꓪ ꓡꓳ ꓟꓲ ꓟꓯꓼ ꓑꓱ ꓗꓪ ꓕꓯ ꓟꓯꓼ ꓑꓱ ꓗꓪ ꓠꓴ ꓝꓲ ꓠꓴ ꓢꓲ ꓑꓲ ꓔꓯ ꓕꓯ ꓡꓰ ꓬꓲ ꓠꓯ ꓐꓯ ꓟ ꓡ ꓠꓬꓲ ꓦ ꓡ꓿ ꓚꓲ ꓠꓬ ꓐꓯ ꓔꓴ ꓞꓲ ꓗꓪ ꓐꓯ ꓢꓲ ꓥ ꓡꓯ ꓐꓯ ꓖꓪ ꓑꓱ ꓡꓳ ꓟꓲ ꓟꓯꓼ ꓑꓱ ꓠꓴ ꓡꓳ ꓟꓲ ꓟꓯꓼ ꓟꓲ ꓙꓲ ꓟ ꓞꓲ ꓥꓪ ꓘꓳ ꓙꓳ ꓥ ꓟꓲ ꓠꓴ ꓓꓳꓽ ꓠꓬ ꓡꓳ ꓟꓲ ꓟꓯꓼ ꓟ ꓑꓬ ꓠꓲ ꓐꓰ ꓥ꓿ ꓖꓳ ꓟ ꓡꓰ ꓐꓰ ꓥ ꓥꓪ ꓠꓬꓲ ꓠꓬꓲ ꓮꓽ ꓙꓵ ꓢꓴ ꓔꓯ ꓐꓯ ꓟꓸ ꓖꓶ ꓠꓲꓹ ꓫꓵ ꓟ ꓠꓬ ꓥ꓿ ꓬꓲ-ꓢ-ꓬ ꓕꓳ ꓶ 48 ꓕꓱ 10 ꓝꓲ ꓗꓪ ꓓꓻ ꓟ ꓠꓬ ꓪꓴ-ꓢ ꓠꓬ ꓣꓳ ꓮꓽ ꓙꓵ ꓢꓴ ꓐꓴ ꓤꓲ ꓗꓪ ꓒꓵꓽ ꓡꓳꓸ ꓡꓰ ꓒꓵꓽ ꓡ ꓠꓹ ꓟ ꓐꓴ ꓫꓱꓽ ꓖꓳ ꓟꓲ ꓠꓯ ꓢꓲ ꓔꓯ ꓗꓷ ꓡꓳ ꓢꓲ ꓠꓯ ꓡ ꓦꓳ ꓔꓯ ꓥ꓿ ꓗꓪ ꓑꓴ ꓓꓴ ꓠꓬꓲ ꓮꓽ ꓢꓴ ꓕꓯ ꓣꓳ ꓤꓲ ꓦꓯꓸ ꓠꓬꓲ ꓗꓪ ꓮ ꓘꓶꓸ ꓞꓲ ꓢ ꓙꓱ ꓓꓴ ꓥ ꓟꓲ ꓣꓳ ꓬꓲ-ꓢꓷ-ꓡꓰ ꓡ ꓞꓳ ꓐꓴ ꓓꓰ ꓬꓲ ꓪꓽ ꓔꓯ ꓪꓴ-ꓢ ꓡꓰ ꓟꓸ ꓖꓶ ꓡ ꓕꓯ ꓢꓲ ꓜꓲ ꓖꓳ ꓟ ꓔꓯ ꓘꓶꓻ ꓗꓷ ꓢꓲ ꓠꓬꓲ ꓬꓲꓻ ꓙ ꓗꓪ ꓧꓳꓹ ꓔꓯ ꓬꓲꓻ ꓙ ꓛꓲ ꓡ ꓟ ꓐꓰ ꓕꓲ ꓡꓰ ꓣꓳ ꓤꓲ ꓦꓯꓸ ꓠꓬꓲ ꓗꓪ ꓥ ꓟꓲ ꓛꓳ ꓟꓲ ꓠꓳ ꓐꓳ ꓪ ꓖꓳ ꓑꓮꓲ ꓢꓯꓼ ꓒꓳꓹ ꓬꓲ ꓔꓯ ꓘꓵꓼ ꓔꓳ ꓖꓳ ꓠꓽ ꓡꓳ ꓠꓽ ꓡꓰ ꓟ ꓕꓯ ꓕꓽ ꓐꓳ ꓮ ꓬꓰ ꓬꓲ ꓚꓰ ꓡꓰ ꓢꓴ ꓡꓰ ꓚ ꓖꓳ ꓚꓵ ꓠꓳ ꓘꓪ ꓮ ꓐꓲ ꓛꓲ ꓠꓽ ꓒꓲ ꓑ ꓡꓰ ꓐꓳ ꓠꓳ ꓚꓵ ꓠꓬꓲ ꓠꓬꓲ ꓣꓳ ꓐꓯ ꓘꓶ ꓥ ꓟꓲ ꓪꓴ-ꓢ ꓐꓯ ꓘꓶ ꓠꓬꓲ ꓢ ꓕꓳ ꓔꓳ ꓓꓻ ꓡꓯ ꓘꓳ ꓗꓷ ꓟ ꓥ ꓡꓳ꓿ ꓬꓲ ꓪꓴꓸ ꓕꓲ ꓘꓳ ꓗꓪ ꓠꓬ ꓥ ꓢ ꓙꓱ ꓟꓶ ꓙꓱ ꓓꓳ ꓔꓳ ꓣꓳ ꓡ ꓕꓯ ꓠꓬ ꓪꓴ-ꓢ ꓔꓯ ꓢ ꓟꓳ ꓚꓲ ꓣꓳ ꓛꓲ ꓟꓳ ꓟ ꓐꓰ ꓐꓯ ꓟ ꓔꓯ ꓐꓯ ꓗꓷ ꓟ ꓥ ꓡꓳ꓿ ꓠꓬꓲ ꓘꓶꓻ ꓕꓲ ꓘꓶꓻ ꓗꓪ ꓠꓬ ꓪ ꓠꓴ ꓥꓴ ꓔꓬ ꓕꓯ ꓠꓴ ꓶꓻ ꓟꓯꓻ ꓟꓽ ꓘꓴ ꓢꓲ ꓠꓬꓲ ꓓꓳ ꓞꓹ ꓕꓯ ꓥ ꓮ ꓡꓲ ꓗꓹ ꓠꓬꓲ ꓕꓱ ꓡꓱ ꓗꓹ ꓔꓬ ꓐꓯ ꓟ ꓠꓬ ꓪꓴ-ꓢ ꓠꓬ ꓠꓴ ꓔꓯ ꓑꓲꓸ ꓪ ꓤꓰ ꓓꓴ ꓑꓲꓸ ꓪ ꓢꓳ ꓡꓰ ꓠꓴ ꓮ ꓔꓯ ꓔ ꓑꓰꓹ ꓛꓲ ꓡꓳ ꓒꓲ ꓔꓰ ꓢꓲ ꓡꓰ ꓚ ꓥꓳ ꓠꓴ ꓐꓯ ꓠꓲꓹ ꓠꓲꓹ ꓠꓲ ꓢꓲ ꓔ ꓠꓹ ꓟ ꓥ ꓡꓳ꓿ ꓢ ꓘꓶꓽ ꓕꓲ ꓘꓶꓽ ꓗꓪ ꓠꓬ ꓮꓸ ꓫꓵ ꓥ ꓐꓯ ꓢꓳ ꓙ ꓡꓯꓽ ꓘꓳ ꓗꓳ ꓐꓰ ꓐꓯ ꓠꓬ ꓠꓲꓹ ꓢ ꓟꓬ ꓢ ꓓꓴ ꓠꓯꓸ ꓘꓳꓽ ꓗꓪ ꓐꓰ ꓗꓹ ꓛꓲ ꓓꓴ ꓔꓯ ꓮ ꓡꓲ ꓧꓪ ꓠ ꓗꓹ ꓐꓯ ꓟ ꓔꓯ ꓣꓳ ꓢꓳ ꓙ ꓡꓯꓽ ꓘꓳ ꓗꓳ ꓟ ꓥ ꓡꓳ ꓐꓰ ꓗꓪ ꓐꓳ ꓓꓴ ꓠꓬꓲꓸ ꓠꓬꓲ ꓪꓴ-ꓢ ꓐꓯ ꓘꓶ ꓔꓯ ꓑ ꓙꓽ ꓗꓷ ꓖꓳ ꓥ꓿ ꓑ ꓙꓽ ꓗꓷ ꓢꓲ ꓠꓬꓲ ꓠꓸ ꓐꓳ ꓟꓲ ꓑ ꓙꓽ ꓪꓴ ꓘꓣꓱꓸ ꓬꓯꓼ ꓡꓰ ꓕꓽ ꓕꓱ ꓡꓰ ꓟꓬ ꓡꓰ ꓕꓲ ꓒꓯꓹ ꓕꓽ ꓐꓲ ꓪꓴꓸ ꓕꓽ ꓓꓳ ꓡꓰ ꓠꓹ ꓕꓽ ꓪꓴꓽ ꓒꓲ ꓐꓳ ꓡꓳ ꓮ ꓔꓯ ꓥ꓿ ꓑ ꓙꓽ ꓢꓲ ꓠꓬꓲ ꓠꓬꓲ ꓟ ꓗꓪ ꓓꓵꓽ ꓡꓰ ꓢꓲ ꓠꓬꓲ ꓬꓲ ꓜꓲ ꓣꓱꓽ ꓡ ꓢꓲ ꓬꓲ ꓢꓲ ꓓꓵ ꓠꓹ ꓟ ꓥ ꓡꓳ ꓐꓰ ꓗꓪ ꓐꓳ ꓓꓴ ꓑ ꓙꓽ ꓢꓲ ꓠꓬꓲ ꓞꓳ ꓫꓱꓽ ꓢꓴ ꓮꓽ ꓙꓵ ꓟ ꓕꓯ ꓢꓲ ꓗꓪ ꓪꓴ-ꓢ ꓡꓰ ꓶ ꓥꓳ ꓙꓳ ꓗꓷ ꓢꓲ